ꓠꓬꓲ ꓟꓲ ꓠꓬ ꓪꓴ-ꓢ ꓶꓻ ꓒꓬꓱꓼ ꓔꓯ ꓟꓳꓸ ꓢꓳ ꓓꓴ ꓬꓰ ꓡꓯ ꓥ꓿ ꓪꓴ-ꓢ ꓶꓻ ꓒꓬꓱꓼ꓾ ꓞꓳ ꓤ ꓟ ꓪꓴ-ꓢ ꓶꓻ ꓒꓬꓱꓼ ꓙꓳˍ ꓥ ꓐꓯ ꓫꓵꓽ ꓥ꓿ ꓮ ꓡꓲ ꓐꓯ ꓠꓬ ꓞꓳ ꓤ ꓔꓯ ꓠꓬ ꓪꓴ-ꓢ ꓬꓲ ꓒꓬꓱꓼ ꓔꓯ ꓔꓯꓺ ꓢꓲ ꓚꓰꓼ ꓔ ꓡꓳ ꓕꓱ ꓡꓱ ꓐꓯ ꓫꓵꓽ ꓥ꓿ ꓞꓳ ꓤ ꓠꓬ ꓥ ꓪꓴ-ꓢ ꓒꓬꓱꓼ ꓙꓳˍ ꓡꓳ ꓐꓯ ꓛꓳˍ ꓥ꓿ ꓬꓲ ꓒꓬꓱꓼ ꓔꓯ ꓔꓯꓺ ꓢꓲ ꓚꓰꓼ ꓦ ꓥ ꓐꓯ ꓕꓯ ꓞꓳ ꓤ ꓠꓬ ꓪꓴ-ꓢ ꓒꓬꓱꓼ ꓙꓳˍ꓿ ꓖꓳ ꓡꓱ ꓠꓬ ꓪꓴ-ꓢ ꓒꓬꓱꓼ ꓐꓯˍ ꓟ ꓕꓱ ꓟ ꓑꓶꓸ ꓓꓴ ꓞꓳ ꓤ ꓠꓯꓸꓼ ꓗꓪ ꓪꓴ-ꓢ ꓒꓬꓱꓼ ꓕꓱ ꓟ ꓙꓳˍ ꓟ ꓑꓶꓸ ꓓꓴ ꓪꓴ-ꓢ ꓐꓰ ꓙꓻ ꓡꓯꓽ ꓘꓳ ꓐ ꓡ ꓥ ꓥ꓿ ꓞꓳ ꓤ ꓠꓬ ꓪꓴ-ꓢ ꓐꓰ ꓙꓻ ꓡꓯꓽ ꓘꓳ ꓐ ꓡ ꓟ ꓕꓱ ꓟ ꓠꓬ ꓪꓴ-ꓢ ꓒꓬꓱꓼ ꓕꓱ ꓟ ꓑꓶꓸ ꓓꓴ ꓥ ꓥ꓿ ꓞꓳ ꓤ ꓠꓬ ꓕꓲ ꓠꓬ ꓪꓴ-ꓢ ꓐꓰ ꓙꓻ ꓡꓯꓽ ꓘꓳ ꓐ ꓡ꓾ ꓠꓲꓸ ꓐꓯ ꓫꓵꓽ ꓐꓰ ꓙꓻ ꓡꓯꓽ ꓘꓳ ꓐ ꓡ꓿ ꓟꓲ ꓠꓯ ꓐꓰ ꓙꓻ ꓡꓯꓽ ꓘꓳ ꓐ ꓡ ꓥ꓿ ꓮ ꓡꓲ ꓐꓯ ꓠꓬ ꓠꓱꓸ ꓦꓱꓽ ꓗꓪ ꓚꓳ ꓚꓰꓼ ꓔ ꓥ꓿ ꓪꓴ-ꓢ ꓒꓬꓱꓽ ꓔꓯ ꓔꓯꓺ ꓢꓲ ꓠꓱꓸ ꓦꓱꓽ ꓗꓪ ꓚꓳ ꓚꓰꓼ ꓔ ꓠꓬꓲ ꓟꓲ ꓠꓯ ꓐꓰ ꓟꓲ ꓙꓻ ꓡꓯꓽ ꓘꓳ ꓐ ꓡ꓾ ꓪꓴ-ꓢ ꓐꓰ ꓟꓲ ꓙꓻ ꓡꓯꓽ ꓘꓳ ꓐ ꓡ ꓥ꓿ ꓮ ꓕꓯ ꓪꓴ-ꓢ ꓐꓰ ꓙꓻ ꓡꓯꓽ ꓘꓳ ꓐ ꓡ ꓟ ꓕꓱ ꓟ ꓠꓬ ꓦ ꓕꓲ ꓒꓳꓹ ꓗꓪ ꓥ꓿ ꓟꓲ ꓠꓯ ꓐꓰ ꓙꓻ ꓡꓯꓽ ꓘꓳ ꓐ ꓡ ꓟ ꓠꓬ ꓧꓪꓽ ꓕꓲ ꓒꓳꓹ ꓗꓪ ꓡ ꓞꓳ ꓠꓲ ꓕꓱ ꓡꓱ ꓗꓹ ꓥ ꓥ꓿ ꓠꓱꓸ ꓐꓯꓼ ꓚꓰꓼ ꓫꓵꓽ ꓔꓯ ꓟꓽ ꓫꓱꓸ ꓥ꓿ ꓮ ꓕꓯ ꓡ ꓞꓳ ꓪꓴ-ꓢ ꓔꓯ ꓫꓱꓸ ꓕꓱ ꓡꓱ ꓐꓯ ꓠ ꓗꓹ ꓥ ꓥ꓿ ꓪꓴ-ꓢ ꓒꓬꓱꓽ ꓙꓳˍ ꓕꓯ ꓠꓬ ꓪꓴ-ꓢ ꓐꓰ ꓙꓻ ꓡꓯꓽ ꓘꓳ ꓐ ꓡ ꓕꓯ ꓠꓬ ꓪꓴ-ꓢ ꓔꓯ ꓫꓱꓸ ꓟ ꓙꓳˍ꓿ ꓖꓳ ꓡꓱ ꓠꓬ ꓪꓴ-ꓢ ꓔꓯ ꓫꓱꓸ ꓟ ꓡꓰ ꓕꓲ ꓒꓳꓹ ꓗꓪ ꓫꓱꓸ꓿ ꓡ ꓞꓳ ꓠꓬ ꓪꓴ-ꓢ ꓔꓯ ꓫꓱꓸ ꓡꓳ ꓐꓯ ꓕꓯ ꓠꓬ ꓦ ꓕꓲ ꓒꓳꓹ ꓗꓪ ꓥ ꓥ꓾ ꓧꓪꓽ ꓕꓲ ꓒꓳꓹ ꓗꓪ ꓟꓽ ꓥ ꓥ꓿ ꓖꓳ ꓡꓱ ꓠꓬꓲ ꓪꓴ-ꓢ ꓠꓬ ꓬꓲ ꓒꓬꓱꓽ ꓟꓳꓻ ꓓꓻ ꓫꓵꓽ ꓟꓳꓸ ꓖꓶ ꓡ ꓕꓯ ꓟꓴꓽ ꓗꓪ ꓝꓲ ꓓꓴ ꓐꓴˍ ꓟꓲ ꓬꓲ ꓒꓬꓱꓽ ꓟꓳꓻ ꓓꓻ ꓫꓵꓽ ꓗꓪ ꓐꓰ ꓟꓳꓸ ꓖꓶ ꓡ ꓕꓯ ꓪꓴ-ꓢ ꓠꓬ ꓮ-ꓐ-ꓡ-ꓦ ꓔꓬ ꓖꓴ ꓗꓪ ꓡ ꓕꓯ ꓮꓸ ꓫꓵ ꓒꓬꓱꓽ ꓗꓪ ꓚꓳ ꓡ꓾ ꓦ ꓕꓲ ꓒꓳꓹ ꓗꓪ ꓚꓳ ꓡ꓾ ꓧꓪꓽ ꓕꓲ ꓒꓳꓹ ꓗꓪ ꓚꓳ ꓡ ꓥ ꓥ꓿ ꓧꓪꓽ ꓕꓲ ꓒꓳꓹ ꓗꓪ ꓚꓳ ꓡ ꓕꓯ ꓠꓬ ꓡ ꓞꓳ ꓐꓰ ꓙꓻ ꓡꓯꓽ ꓘꓳ ꓐ ꓡ꓿ ꓮ ꓕꓯ ꓪꓴ-ꓢ ꓠꓬ ꓧꓪꓽ ꓕꓲ ꓒꓳꓹ ꓗꓪ ꓚꓳ ꓡ ꓠꓬ ꓡ ꓞꓳ ꓒꓬꓱꓽ ꓗꓪ ꓡ ꓫꓵꓽ꓿ ꓡ ꓞꓳ ꓬꓲ ꓒꓬꓱꓽ ꓫꓬꓹ ꓢꓲ ꓠꓬꓲ ꓟꓳꓸ ꓖꓶ ꓡ ꓫꓵꓽ꓿ ꓟꓴꓽ ꓗꓪ ꓝꓲ ꓓꓴˍ ꓟꓲ ꓡ ꓞꓳ ꓒꓬꓱꓽ ꓫꓬꓹ꓾ ꓪꓴ-ꓢ ꓟꓲ ꓡ ꓞꓳ ꓒꓬꓱꓽ ꓫꓬꓹ ꓢꓲ ꓠꓬꓲ ꓡ ꓞꓳ ꓔꓯ ꓟꓳꓸ ꓖꓶ ꓡ ꓥ ꓥ꓿ ꓮ ꓕꓯˍ ꓟꓲ ꓪꓴ-ꓢ ꓠꓬ ꓬꓲ ꓒꓬꓱꓽ ꓖꓳ ꓟ ꓙꓳ ꓫꓵꓽ ꓠꓬ ꓟꓽ ꓥ ꓥ꓿ ꓖꓳ ꓡꓱ ꓟꓲ ꓡ ꓞꓳ ꓔꓯ ꓟꓳꓸ ꓖꓶ ꓡ ꓕꓯ ꓟꓬ ꓢꓶꓽ ꓡꓰ ꓟꓳꓻ ꓓꓻ ꓟ ꓬꓲ ꓒꓬꓱꓽ ꓟꓳꓸ ꓖꓶ ꓡ ꓥ꓿ ꓖꓳ ꓡꓱ ꓟꓲ ꓡ ꓞꓳ ꓠꓬ ꓪꓴ-ꓢ ꓔꓯ ꓫꓱꓸ ꓟ ꓠꓬ ꓬꓲ ꓗꓳꓸ ꓓꓱꓽ ꓟ ꓟꓽ ꓥ ꓐꓱ ꓫꓵꓽ ꓥ꓿ ꓬꓲ ꓗꓳꓸ ꓓꓱꓽ ꓕꓱ ꓟ ꓗꓪ ꓐꓰ ꓪꓴ-ꓢ ꓔꓯ ꓫꓱꓸ ꓟ ꓟꓽ ꓥ꓿ ꓗꓳꓸ ꓓꓱꓽ ꓕꓱ ꓟ ꓠꓬ ꓠꓱꓸ ꓦꓱꓽ ꓗꓳꓸ ꓓꓱꓽ ꓥ ꓥ꓿ ꓮ ꓡꓲ ꓟꓲ ꓣꓳ ꓪꓴ-ꓢ ꓔꓯ ꓫꓱꓸ ꓟ ꓠꓬ ꓟꓬꓽ ꓠꓬꓲ ꓠꓬꓲ ꓦ ꓕꓲ ꓒꓳꓹ ꓗꓪ ꓦ ꓕꓽ ꓙꓻ ꓡꓯꓽ ꓘꓳ ꓐ ꓡ ꓟ ꓖꓶ ꓦ ꓕꓲ ꓒꓳꓹ ꓗꓪ ꓧꓪꓽ ꓗꓪ ꓐꓰ ꓪꓴ-ꓢ ꓔꓯ ꓙꓻ ꓡꓯꓽ ꓘꓳ ꓟꓽ ꓐ ꓡ ꓐꓯ ꓠꓬ ꓥ꓿ ꓦ ꓗꓪ ꓐꓰ ꓪꓴ-ꓢ ꓔꓯ ꓙꓻ ꓡꓯꓽ ꓘꓳ ꓐ ꓡ ꓥ꓿ ꓖꓳ ꓡꓱ ꓥ ꓠꓬ ꓪꓴ-ꓢ ꓒꓬꓱꓽ ꓐꓯˍ ꓟ ꓮꓸ ꓫꓵ ꓔꓯ ꓐꓯˍ꓾ ꓪꓴ-ꓢ ꓒꓬꓱꓽ ꓕꓱ ꓟ ꓪꓴ-ꓢ ꓔꓯ ꓫꓱꓸ ꓟ ꓮꓸ ꓫꓵ ꓥ꓿ ꓪꓴ-ꓢ ꓒꓬꓱꓽ ꓥ ꓠꓬ ꓪꓴ-ꓢ ꓔꓯ ꓫꓱꓸ ꓟ ꓐꓯ ꓕꓯ ꓡ ꓞꓳ ꓠꓯꓸꓼ ꓗꓪ ꓙꓳˍ ꓟ ꓥ꓿ ꓡ ꓞꓳ ꓠꓯꓸꓼ ꓗꓪ ꓪꓴ-ꓢ ꓔꓯ ꓫꓱꓸ ꓟ ꓠꓲꓹ ꓡꓶꓽ ꓙꓳˍ ꓥ ꓥ꓿ ꓠꓲꓹ ꓡꓶꓽ ꓓꓵꓽ ꓙꓽ ꓗꓴˍ ꓟ ꓙꓳˍ ꓥ ꓥ꓿ ꓪꓴ-ꓢ ꓡꓰ ꓐꓰ ꓓꓵꓽ ꓙꓽ ꓗꓴ꓾ ꓪꓴ-ꓢ ꓡꓰ ꓐꓰ ꓠꓲꓹ ꓡꓶꓽ ꓙꓳ ꓡ ꓞꓳ ꓠꓯꓸꓼ ꓗꓪ ꓥ꓿ ꓝꓮꓲ ꓠꓬ ꓙꓲˍ ꓟ ꓐꓰ ꓟꓽ ꓙꓲˍ ꓟ ꓔꓯ ꓡꓰ ꓐ ꓡ꓾ ꓦꓰꓽ ꓐ ꓡ ꓥ ꓥ꓿ ꓦꓰꓽ ꓐ ꓡ ꓟ ꓥ ꓠꓬ ꓐꓱꓻ ꓐ ꓡ ꓟ ꓥ꓿ ꓠꓲꓹ ꓟ ꓫꓸ ꓟꓽ ꓗꓴꓸ꓿ ꓠꓲꓹ ꓟ ꓫꓸ ꓗꓴˍ ꓟ ꓗꓹ ꓛꓲ ꓗꓴꓸ ꓟꓽ ꓗꓴꓸ꓿ ꓗꓹ ꓛꓲ ꓗꓴˍ ꓟ ꓠꓲꓹ ꓢꓲꓼ ꓗꓴˍ ꓟꓽ ꓗꓴꓸ꓾ ꓠꓲꓹ ꓟ ꓦꓶ ꓗꓴˍ ꓟꓽ ꓗꓴꓸ꓿ ꓠꓲꓹ ꓟ ꓦꓶ ꓗꓴˍ ꓟ ꓠꓲꓹ ꓢꓲꓼ ꓗꓴˍ ꓟ ꓥ꓾ ꓠꓲꓹ ꓝꓰꓹ ꓗꓴˍ ꓟ ꓕꓱ ꓟꓬ ꓫꓵꓽ ꓟ ꓔꓯ ꓐꓯ ꓔꓬ ꓥ꓿ ꓕꓱ ꓟ ꓫꓱꓸ ꓫꓱˍ ꓟ ꓔꓯ ꓐꓯ ꓫꓵꓽ ꓥ꓿ ꓪꓴ-ꓢ ꓒꓬꓱꓼ ꓐꓯˍ ꓟ ꓕꓱ ꓟꓬ ꓫꓵꓽ ꓟ ꓙꓲꓽ ꓪꓴ-ꓢ ꓠꓯꓸꓼ ꓗꓪ ꓙꓳˍ ꓥ ꓥ꓿ ꓪꓴ-ꓢ ꓠꓬ ꓬꓲ ꓠꓲꓹ ꓡꓶꓽ ꓙꓳ꓾ ꓪꓴ-ꓢ ꓠꓬ ꓓꓵꓽ ꓙꓽ ꓗꓴ꓾ ꓪꓴ-ꓢ ꓠꓬ ꓙꓲˍ ꓟ ꓐꓰ ꓟꓽ ꓙꓲˍ ꓟ ꓔꓯ ꓐꓱ ꓗꓴ꓾ ꓪꓴ-ꓢ ꓠꓬ ꓠꓲꓹ ꓟ ꓫꓸ ꓗꓴ ꓥ꓿ ꓣꓳ ꓝꓴꓲ ꓬꓰˍ ꓕꓯ ꓠꓲꓹ ꓟ ꓫꓸ ꓗꓴ꓾ ꓣꓳ ꓝꓴꓲ ꓬꓰˍ ꓕꓯ ꓢꓲꓽ ꓫꓬ ꓟ ꓦ ꓡꓰ ꓠꓲꓹ ꓟ ꓫꓸ ꓥ ꓠꓴ ꓥ꓿ ꓗꓹ ꓛꓲ ꓗꓴ꓾ ꓠꓲꓹ ꓟ ꓦꓶ ꓗꓴ꓾ ꓠꓲꓹ ꓢꓲꓼ ꓗꓴ ꓕꓱ ꓡꓱ ꓗꓹ ꓥ ꓥ꓿ ꓕꓱ ꓟ ꓮꓽ ꓙꓵ ꓠꓬ ꓦ ꓕꓲ ꓒꓳꓹ ꓐꓰ ꓗꓴꓸ ꓙꓲꓽ ꓙꓳ ꓫꓵꓽ ꓥ ꓥ꓿ ꓡ ꓞꓳ ꓕꓲ ꓟꓬ ꓫꓵꓽ ꓬꓰ ꓗꓴˍ ꓟ ꓠꓬ ꓣꓳ ꓖꓳ ꓓꓱ ꓕꓱ ꓟ ꓠꓯꓸꓼ ꓗꓪ ꓪꓴ-ꓢ ꓔꓯ ꓫꓱꓸ ꓟ ꓒꓬꓱꓽ ꓥ ꓠꓬꓲ ꓦ ꓕꓱ ꓟ ꓣꓳ ꓠꓯꓸꓼ ꓗꓪ ꓙꓳˍ ꓠꓬꓲ ꓥ ꓥ꓿ ꓮ ꓕꓯ ꓣꓳ ꓠꓯꓸꓼ ꓗꓪ ꓙꓳˍ ꓟ ꓦ ꓕꓱ ꓟ ꓓꓳ ꓙꓰ ꓕꓯ ꓕꓲ ꓟꓬ ꓫꓵꓽ ꓟ ꓬꓰ ꓟꓽ ꓐ ꓡꓳ ꓥ꓿ ꓟꓽ ꓙꓳ ꓡꓰꓳ꓿ ꓕꓲ ꓟꓬ ꓫꓵꓽ ꓟ ꓙꓲ ꓡꓱꓸ ꓧꓪꓽ ꓖꓳ ꓓꓱ ꓠꓯꓸꓼ ꓗꓪ ꓕꓲ ꓟꓬ ꓫꓵꓽ ꓟ ꓟꓽ ꓙꓳ ꓡꓰꓳ꓿ ꓕꓲ ꓟꓬ ꓫꓵꓽ ꓟ ꓣꓳ ꓠꓯꓸꓼ ꓗꓪ ꓙꓳˍ ꓟ ꓠꓬ ꓪꓴ-ꓢ ꓔꓯ ꓫꓱꓸ ꓟ ꓦ꓾ ꓪꓴ-ꓢ ꓡꓰ ꓣꓳ ꓔꓯ ꓟꓵ ꓧꓳꓽ ꓖꓶ ꓔ ꓟ ꓦ ꓕꓱ ꓟ ꓣꓳ ꓠꓯꓸꓼ ꓗꓪ ꓙꓳˍ ꓠꓬꓲ ꓥ ꓥ꓿ ꓮ ꓕꓯ ꓡ ꓞꓳ ꓠꓬ ꓪꓴ-ꓢ ꓒꓬꓱꓽ ꓕꓱ ꓟ ꓙꓳˍ ꓟ ꓑꓶꓸ ꓓꓴ ꓢꓷꓸ ꓠꓲꓹ ꓙꓳ ꓟꓽ ꓙꓳ꓿ ꓢꓷꓸ ꓠꓲꓹ ꓙꓳˍ ꓡꓳ ꓥ꓿ ꓝꓮꓲ ꓠꓬ ꓫꓵꓽ ꓙꓳˍ꓾ ꓙꓽ ꓗꓴꓸ ꓠꓲꓹ ꓙꓳˍ ꓥ꓿ ꓢꓷꓸ ꓠꓲꓹ ꓙꓳ꓾ ꓙꓽ ꓗꓴꓸ ꓠꓲꓹ ꓙꓳ꓿ ꓡ ꓞꓳ ꓠꓯꓸꓼ ꓗꓪ ꓥ꓿ ꓝꓮꓲ ꓠꓬ ꓡ ꓞꓳ ꓕꓱ ꓟ ꓠꓬ ꓪꓴ-ꓢ ꓶꓻ ꓒꓬꓱꓽ ꓙꓳˍ ꓟ ꓑꓶꓸ ꓓꓴ ꓙꓲ ꓫꓬꓻˍ ꓟ꓾ ꓙꓲ ꓫꓬꓻˍ ꓟ ꓐꓰ ꓢꓲꓽ ꓫꓬꓻˍ ꓟ ꓥ꓿ ꓢꓲꓽ ꓫꓬꓻˍ ꓟ ꓔꓯ ꓘꓳ ꓣꓴ ꓐ ꓡ ꓥ ꓥ꓿ ꓡ ꓥ ꓐ ꓡ ꓡꓳ꓿ ꓧꓪꓽ ꓫꓵꓽ ꓧꓪꓽ ꓙꓲꓽ ꓠꓬ ꓢꓲꓽ ꓫꓬꓻˍ ꓟ ꓙꓲ ꓫꓬꓻˍ ꓟ ꓕꓱ ꓡꓱ ꓐꓱ ꓫꓵꓽ ꓔꓯ ꓘꓳ ꓣꓴ ꓟꓽ ꓐ ꓡ ꓥ꓿ ꓖꓳ ꓡꓱ ꓟꓲ ꓪꓴ-ꓢ ꓡꓰ ꓢꓲꓽ ꓫꓬꓻˍ ꓟ ꓢꓯꓸ ꓫꓵꓽ ꓟꓽ ꓫꓬꓻˍ ꓟ ꓢꓯꓸ ꓫꓵꓽ ꓪꓴ-ꓢ ꓡꓰ ꓕꓲ ꓐꓱ ꓔ ꓟ ꓠꓬ ꓙꓳˍ꓿ ꓖꓳ ꓡꓱ ꓟꓲ ꓪꓴ-ꓢ ꓬꓲ ꓢꓲꓽ ꓫꓬꓻˍ ꓟ ꓐꓰ ꓪꓴ-ꓢ ꓬꓲ ꓙꓲ ꓫꓬꓻˍ ꓟ ꓠꓬ ꓧꓪꓽ ꓫꓵꓽ ꓧꓪꓽ ꓙꓲꓽ ꓠꓬ ꓘꓳ ꓣꓴ ꓟꓽ ꓠ ꓥ꓿ ꓮ ꓕꓯ ꓢꓷꓸ ꓠꓲꓹˍ ꓟꓲ ꓙꓽ ꓗꓴꓸ ꓠꓲꓹˍ ꓟꓲ ꓘꓳ ꓣꓴ ꓟꓽ ꓐ ꓡ꓿ ꓮ ꓡꓲ ꓟꓲ ꓡ ꓞꓳ ꓠꓬ ꓪꓴ-ꓢ ꓬꓲ ꓒꓬꓱꓽ ꓙꓳ ꓞꓹ ꓪꓴ-ꓢ ꓡꓰ ꓦ ꓘꓳꓽ ꓖꓶ ꓔ ꓟ ꓙꓳˍ ꓠꓬꓲ ꓢꓷꓸ ꓠꓲꓹˍ ꓟꓲ ꓙꓳ꓾ ꓙꓽ ꓗꓴꓸ ꓠꓲꓹˍ ꓟꓲ ꓙꓳ꓾ ꓙꓲ ꓫꓬꓻˍ ꓟ ꓔꓯˍ ꓟꓲ ꓘꓳ ꓣꓴ ꓐ ꓡ꓾ ꓢꓲꓽ ꓫꓬꓻˍ ꓟ ꓔꓯˍ ꓟꓲ ꓘꓳ ꓣꓴ ꓐ ꓡ ꓥ ꓥ꓿ ꓝꓴꓲ ꓙꓳ ꓡꓰ ꓐꓷˍ ꓠꓬ ꓢꓲꓽ ꓫꓬꓻˍ ꓟ ꓙꓲ ꓫꓬꓻˍ ꓟ ꓠꓬ ꓘꓳ ꓣꓴ ꓟꓽ ꓐ ꓡꓳ ꓥ꓿ ꓮ ꓡꓲ ꓟꓲ ꓧꓪꓽ ꓕꓲ ꓒꓳꓹ ꓗꓪ ꓝꓴꓲ ꓗꓷ ꓡꓰ ꓕꓯ ꓐꓱ ꓦꓬꓼ ꓥ꓿ ꓝꓴꓲ ꓕꓱ ꓟ ꓔꓯ ꓣꓴ ꓦ ꓗꓷ ꓠꓬ ꓙꓲ ꓫꓬꓻˍ ꓟ ꓒꓬꓱꓼ ꓡ꓾ ꓢꓲꓽ ꓫꓬꓻˍ ꓟ ꓒꓬꓱꓼ ꓡ ꓥ꓿ ꓙꓲ-ꓢꓴ ꓗꓪ ꓐꓰ ꓣꓳ ꓕꓱ ꓡꓱ ꓑꓯꓹ ꓟꓶ ꓡꓰ ꓓꓽ ꓥ ꓥ꓿ ꓬꓲ-ꓩꓴ-ꓢꓳ 4 ꓕꓱ 24꓾ ꓗꓳ-ꓡꓳ-ꓫꓲ 3 ꓕꓱ 9 ꓝꓲ 10 ꓝꓲ꓿ ꓡ ꓞꓳ ꓫꓵꓼ ꓬꓲ ꓔꓯ ꓢꓷꓸˍ ꓟ ꓗꓪ ꓢꓷꓸ ꓠꓲꓹ ꓗꓪ ꓬꓲ ꓫꓵꓼ ꓑꓶꓸ ꓡꓰ ꓔꓬ꓿ ꓑꓶꓸ ꓡꓰ ꓔꓬ ꓢꓴ ꓠꓬ ꓙꓲ ꓫꓬꓻˍ ꓟ ꓐꓰ ꓢꓲꓽ ꓫꓬꓻˍ ꓟ ꓟꓲ ꓘꓳ ꓣꓴ ꓐ ꓡ ꓥ꓿ ꓟꓽ ꓑꓶꓸ ꓡꓰ ꓐꓷˍ ꓠꓬ ꓘꓳ ꓣꓴ ꓟꓽ ꓐ ꓡ꓿ ꓧꓪꓽ ꓕꓲ ꓒꓳꓹ ꓗꓪ ꓔꓬ ꓐꓷˍ ꓠꓬ ꓙꓲ ꓫꓬꓻˍ ꓟ ꓢꓲꓽ ꓫꓬꓻˍ ꓟ ꓔꓯ ꓘꓳ ꓣꓴ ꓟꓽ ꓐ ꓡ꓿ ꓮ ꓡꓲ ꓟꓲ ꓦ ꓕꓲ ꓒꓳꓹ ꓗꓪ ꓬꓲ ꓫꓵꓼ ꓑꓶꓸ ꓡꓰ ꓔꓬ ꓐꓷˍ ꓠꓬ ꓙꓲ ꓫꓬꓻˍ ꓟ ꓢꓲꓽ ꓫꓬꓻˍ ꓟ ꓦ ꓔꓯ ꓪꓴ-ꓢ ꓔꓯ ꓢꓷꓸˍ ꓟ ꓗꓪ ꓪ ꓜꓲ ꓪꓴꓽ ꓡ꓿ ꓕꓱ ꓡꓱ ꓗꓹ ꓥ ꓓꓴ ꓥ꓿ ꓖꓳ ꓡꓱ ꓠꓬ ꓡ ꓞꓳ ꓠꓬ ꓪꓴ-ꓢ ꓐꓰˍ ꓟꓲ ꓙꓻ ꓡꓯꓽ ꓘꓳ ꓐ ꓡ꓿ ꓡ ꓞꓳ ꓠꓬ ꓟꓲ ꓠꓯ ꓐꓰˍ ꓟꓲ ꓙꓻ ꓡꓯꓽ ꓘꓳ ꓐ ꓡ ꓥ꓿ ꓕꓱ ꓡꓱ ꓗꓹ ꓟ ꓚꓰꓼ ꓫꓵꓽ ꓥ ꓥ꓿ ꓮ ꓕꓯ ꓪꓴ-ꓢ ꓔꓯ ꓙꓻ ꓡꓯꓽ ꓘꓳ ꓐ ꓡ ꓟ ꓠꓬ ꓪꓴ-ꓢ ꓒꓬꓱꓽ ꓕꓱ ꓟ ꓑꓶꓸ ꓓꓴ ꓥ꓿ ꓪꓴ-ꓢ ꓔꓯ ꓫꓱꓸˍ ꓟ ꓑꓶꓸ ꓓꓴ꓿ ꓟꓲ ꓠꓯ ꓔꓯ ꓙꓻ ꓡꓯꓽ ꓘꓳ ꓐ ꓡ ꓟ ꓠꓬ ꓧꓪꓽ ꓗꓳ ꓓꓱ꓿ ꓟꓲ ꓠꓯ ꓗꓳ ꓟ ꓧꓪꓽ ꓗꓳ ꓓꓱ ꓑꓶꓸ ꓓꓴ ꓥ ꓥ꓿ ꓖꓳ ꓡꓱ ꓟꓲ ꓧꓪꓽ ꓗꓳ ꓓꓱ ꓕꓱ ꓟ ꓠꓬ ꓕꓲ ꓠꓬꓲ ꓠꓬ ꓡꓱꓸ ꓩꓴ ꓠ ꓗꓹ ꓫꓵꓽ ꓥ ꓥ꓿ ꓮ ꓕꓯ ꓡꓱꓸ ꓩꓴ ꓗꓷ ꓠ ꓗꓹ ꓕꓯ ꓠꓬ ꓢꓷꓸ ꓠꓲꓹ ꓗꓪ ꓙꓽ ꓗꓴꓸ ꓠꓲꓹ ꓗꓪ ꓙꓲ ꓫꓬꓻ ꓟ ꓗꓪ ꓢꓲꓽ ꓫꓬꓻ ꓟ ꓗꓪ ꓚꓰꓼ ꓢꓴ ꓪꓴ-ꓢ ꓔꓯ ꓫꓱꓸ ꓡꓰ ꓟ ꓗꓪ ꓪꓴꓽ ꓡ ꓠ ꓗꓹ ꓥ ꓕꓱ ꓡꓱ ꓐꓯ ꓔ ꓥ꓿ ꓮ ꓕꓯ ꓡ ꓞꓳ ꓕꓱ ꓟ ꓠꓬ ꓪꓴ-ꓢ ꓒꓬꓱꓼ ꓙꓳˍ꓾ ꓪꓴ-ꓢ ꓐꓰ ꓙꓻ ꓡꓯꓽ ꓘꓳ ꓐ ꓡ꓿ ꓕꓱ ꓡꓱ ꓐꓯ ꓠꓬ ꓡ ꓞꓳ ꓬꓲ ꓔꓶ ꓙꓱꓼ ꓟ ꓠꓬ ꓫꓵꓽ ꓥ꓿ ꓪꓴ-ꓢ ꓡꓰ ꓡ ꓞꓳ ꓬꓲ ꓔꓶ ꓙꓱꓼ ꓔꓶ ꓔ ꓟ ꓫꓵꓽ ꓥ꓿ ꓡ ꓞꓳ ꓚꓰꓼ ꓟ ꓔꓶ ꓙꓱꓼ ꓔꓯ ꓐꓯ ꓫꓵꓽ ꓥ꓿ ꓪꓴ-ꓢ ꓡꓰ ꓡ ꓞꓳ ꓚꓰꓼ ꓟ ꓔꓶ ꓙꓱꓼ ꓬꓲ ꓚꓰ ꓪꓴꓸ ꓕꓲ ꓕꓱ 26 ꓗꓪ ꓐꓰ 30 ꓗꓪ ꓛꓲ ꓥ꓿ ꓡ ꓞꓳ ꓔꓶ ꓙꓱꓼ ꓠꓬ ꓪꓴ-ꓢ ꓔꓯ ꓣꓱꓽ ꓙ ꓠꓹ ꓟ ꓥ꓿ ꓡ ꓞꓳ ꓪꓴ-ꓢ ꓡꓰ ꓔꓶ ꓡ ꓞꓳ ꓔꓯ ꓚꓰꓼ ꓟ ꓔꓶ ꓙꓱꓼ ꓠꓬ ꓪꓴ-ꓢ ꓔꓯ ꓣꓱꓽ ꓙ ꓠꓹ ꓟ ꓚꓰꓼ ꓔ ꓫꓵꓽ ꓥ ꓥ꓿ ꓮ ꓕꓯ ꓪꓴ-ꓢ ꓔꓯ ꓟꓳꓸ ꓐꓯ ꓠꓬ ꓣꓱꓽ ꓙ ꓢꓴ ꓐꓯ ꓕꓯ ꓚꓳ ꓑꓸ ꓫꓱ ꓫꓱ ꓗꓹ ꓫꓵꓽ ꓥ꓿ ꓪꓴ-ꓢ ꓬꓲ ꓚꓳ ꓑꓸ ꓮ ꓕꓯ ꓟꓲ ꓠꓯ ꓔꓯ ꓟꓳꓸ ꓐꓯ ꓕꓯ ꓚꓰꓼ ꓢꓴ ꓪꓴ-ꓢ ꓔꓯ ꓠꓬ ꓣꓱꓽ ꓙ ꓠ ꓗꓹ ꓥ꓿ ꓚꓰꓼ ꓔ ꓡꓳ ꓫꓵꓽ ꓔꓯ ꓠꓬ ꓮ ꓡꓲ ꓠ ꓗꓹ ꓙꓵꓽ ꓠ ꓗꓹ ꓥ꓿ ꓪꓴꓸ ꓡꓰ ꓠꓬ ꓪꓴ-ꓢ ꓡꓰ ꓡ ꓞꓳ ꓔꓯ ꓚꓰꓼ ꓟ ꓠꓬ ꓚꓰꓼ ꓢꓴ ꓪꓴ-ꓢ ꓔꓯ ꓣꓱꓽ ꓙ ꓠꓹ ꓟ꓾ ꓪꓴ-ꓢ ꓡꓰ ꓚꓰꓼ ꓔ ꓟ ꓔꓯ ꓙꓵꓽ ꓠꓹ ꓟ ꓕꓱ ꓡꓱ ꓔ ꓥ ꓥ꓿ ꓕꓱ ꓟ ꓙꓵꓽ ꓠꓹ ꓟ ꓐꓯ ꓕꓯ ꓪꓴ-ꓢ ꓔꓯ ꓙꓵꓽ ꓫꓵꓽ ꓟꓽ ꓥ ꓥ꓿ ꓚꓰꓼ ꓔ ꓡꓳ ꓫꓵꓽ ꓔꓯ ꓙꓵꓽ ꓢꓴ ꓥ ꓠꓬ ꓗꓪꓽ ꓫꓵꓽ ꓢꓴ ꓥ꓿ ꓗꓪꓽ ꓫꓵꓽ ꓢꓴ ꓐꓯ ꓡꓰ ꓓꓻ ꓥ꓿ ꓪꓴ-ꓢ ꓡꓰ ꓚꓰꓼ ꓔ ꓟ ꓔꓯ ꓗꓪꓽ ꓫꓵꓽ ꓢꓴ ꓡꓳꓸ ꓢꓴ ꓙꓵꓽ ꓢꓴ ꓮ ꓕꓯ ꓪꓴ-ꓢ ꓔꓯ ꓠꓬ ꓣꓱꓽ ꓙ ꓟꓲ ꓠꓯ ꓔꓯ ꓠꓬ ꓔꓱꓹ ꓠꓬꓲ ꓙ꓿ ꓗꓪ ꓠꓬ ꓪꓴ-ꓢ ꓡꓰ ꓣꓳ ꓔꓯ ꓡꓯꓼ ꓙꓱ ꓔ ꓟ ꓟꓲꓽ ꓔꓯ ꓣꓴ ꓔ ꓢꓲ ꓠꓬꓲ ꓟꓲ ꓠꓯ ꓗꓪ ꓡꓳꓸ ꓙ ꓙꓲꓽ ꓙ ꓠ ꓗꓹ ꓫꓵꓽ ꓥ ꓥ꓿ ꓪꓴ-ꓢ ꓡꓰ ꓣꓳ ꓔꓯ ꓔꓶ ꓔ ꓟ ꓚꓰꓼ ꓔ ꓟ ꓮꓽ ꓙꓵ ꓠꓬ ꓟ ꓐꓱ ꓶ ꓥ꓿ ꓪꓴ-ꓢ ꓐꓱ ꓶ ꓥ ꓟꓽ ꓥ ꓥ꓿ ꓡ ꓞꓳ ꓐꓱ ꓶ ꓚꓰꓼ ꓔ ꓫꓵꓽ ꓚꓰꓼ ꓔ ꓟ ꓮꓽ ꓙꓵ ꓠꓬ ꓪꓴ-ꓢ ꓡꓰ ꓡ ꓞꓳ ꓐꓱ ꓶ ꓚꓰꓼ ꓔ꓿ ꓖꓳ ꓡꓱ ꓠꓬ ꓚꓰꓼ ꓔ ꓟ ꓮꓽ ꓙꓵ ꓔꓯ ꓡ ꓞꓳ ꓡꓰ ꓡꓳꓸ ꓠ ꓗꓹ ꓔꓱꓹ ꓠꓬꓲ ꓠ ꓗꓹ꓿ ꓮ ꓕꓯ ꓪꓴ-ꓢ ꓔꓯ ꓠꓬ ꓣꓱꓽ ꓙ ꓚꓰꓼ ꓔ ꓡꓳ ꓫꓵꓽ ꓔꓯ ꓠꓬ ꓙꓵꓽ꓿ ꓪꓴ-ꓢ ꓔꓯ ꓟꓳꓸ ꓐꓯ ꓠꓬ ꓚꓳ ꓑꓸ꓾ ꓟꓲ ꓠꓯ ꓔꓯ ꓟꓳꓸ ꓐꓯ ꓠꓬ ꓪ ꓔꓲ ꓕꓱ ꓡꓱ ꓥ꓿ ꓟꓲ ꓠꓯ ꓡꓰ ꓚꓰꓼ ꓔ ꓟ ꓪꓴ-ꓢ ꓡꓰ ꓚꓰꓼ ꓔ ꓟ ꓟꓲ ꓠꓯ ꓔꓯ ꓙꓵꓽ ꓢꓴ꓿ ꓮ ꓡꓲ ꓪꓴ-ꓢ ꓡꓰ ꓔꓶ ꓙꓱꓼ ꓠꓬ ꓕꓱ ꓟ ꓥꓳ꓿ ꓮ ꓡꓲ ꓟꓲ ꓡ ꓞꓳ ꓝꓴꓲ ꓠꓯꓸꓼ ꓗꓪ ꓓꓵꓽ ꓡꓰ ꓕꓯ ꓔꓶ ꓙꓱꓼ ꓕꓱ ꓟ ꓑ ꓡꓰ ꓟꓽ ꓑ ꓡꓰ꓾ ꓑ ꓡꓰꓳ꓾ ꓣꓱꓽ ꓟꓽ ꓠ ꓡꓰꓳ ꓥ꓿ ꓝꓴꓲ ꓙꓳ ꓡꓰ ꓕꓯ ꓪꓴ-ꓢ ꓔꓯ ꓣꓱꓽ ꓙ ꓟꓽ ꓠ꓿ ꓝꓴꓲ ꓙꓳ ꓡꓰ ꓕꓯ ꓟꓲ ꓠꓯ ꓔꓯ ꓙꓵꓽ ꓟꓽ ꓐ ꓡ꓿ ꓟꓲ ꓠꓯ ꓔꓯ ꓘꓶꓻ ꓡꓶꓽ ꓟ ꓬꓲ ꓫꓵꓽ ꓬꓲ ꓙꓵꓽ ꓓꓳ ꓡ ꓥ꓿ ꓡ ꓞꓳ ꓐꓯ ꓘꓶꓽ ꓔꓯ ꓟꓽ ꓠ ꓡꓳ꓿ ꓔꓱꓹ ꓠꓬ ꓕꓯ ꓚꓲ ꓪꓴꓸ ꓕꓯ ꓠꓬ ꓛꓴꓽ ꓟꓳꓼ ꓠꓬ ꓡ ꓟꓽ ꓙꓳ ꓟ ꓔꓯ ꓫꓱꓸ ꓥ ꓥ꓿ ꓪꓴꓸ ꓡꓯ ꓟꓲ ꓡ ꓞꓳ ꓝꓴꓲ ꓠꓯꓸꓼ ꓗꓪ ꓓꓵꓽ ꓕꓯ ꓪꓴ-ꓢ ꓡꓰ ꓙꓱꓽ ꓗꓷ ꓕꓯ ꓛꓴꓽ ꓟꓳꓼ ꓣꓱꓻ ꓡ ꓟ ꓔꓯ ꓫꓱꓸ ꓡ ꓞꓳ ꓔꓯ ꓘꓶꓻ ꓡꓶꓽ ꓠꓹ ꓟ ꓥ꓿ ꓬꓲ ꓚꓰꓹ ꓪꓴꓸ ꓕꓽ ꓠꓬ ꓡ ꓞꓳ ꓝꓴꓲ ꓗꓪ ꓟꓽ ꓓꓵꓽ ꓡꓰ ꓕꓯ ꓠꓬ ꓗꓪ ꓙ ꓐꓬ ꓙ ꓔ ꓡꓰ ꓕꓲ ꓫꓵꓽ ꓔꓯ ꓘꓴꓻ ꓡꓰ ꓡꓻ ꓫꓵꓽ ꓥ ꓥ꓿ ꓝꓴꓲ ꓠꓯꓸꓼ ꓗꓪ ꓓꓵꓽ ꓡꓰ ꓖꓳ ꓑꓳꓸ ꓠꓬ ꓟꓽ ꓡꓺꓳ ꓥ꓿ ꓛꓴꓽ ꓙꓳ ꓢꓴ ꓒꓬꓱꓼ ꓡ ꓫꓵꓽ ꓥ꓿ ꓬꓲ ꓗꓳꓸ ꓒꓬꓱꓼ ꓡ ꓥ ꓥ꓿ ꓖꓳ ꓡꓱ ꓠꓬꓲ ꓚꓰꓼ ꓫꓵꓽ ꓗꓪ ꓐꓯ ꓕꓯ ꓡ ꓞꓳ ꓕꓱ ꓟ ꓥ꓿ ꓚꓰꓼ ꓫꓵꓽ ꓐꓯ ꓕꓯ ꓚꓰꓼ ꓔ ꓟ ꓥ ꓔ ꓑꓳꓸ ꓗꓪ ꓥ꓿ ꓚꓰꓼ ꓫꓵꓽ ꓗꓪ ꓠꓬ ꓓꓽ ꓪꓴꓸ ꓐꓯ ꓫꓵꓽ ꓥ ꓥ꓿ ꓓꓽ ꓪꓴꓸ ꓐꓯ ꓕꓯ ꓢꓷꓸ ꓥ꓿ ꓚꓰꓼ ꓔ ꓡꓳ ꓫꓵꓽ ꓥ ꓔ ꓑꓳꓸ ꓗꓪ ꓠꓸ ꓐ ꓕꓲ ꓟ ꓠꓬ ꓡ ꓞꓳ ꓥ ꓥ꓿ ꓡ ꓞꓳ ꓠꓬ ꓓꓽ ꓪꓴꓸ ꓥ ꓐꓯ ꓫꓵꓽ ꓥ꓿ ꓮ ꓡꓲ ꓐꓯ ꓠꓬ ꓙꓳˍ ꓟ ꓥ ꓔ ꓑꓳꓸ ꓠꓬ ꓡ ꓞꓳ ꓐꓱ ꓶ ꓚꓰꓼ ꓔ꓿ ꓮ ꓕꓯ ꓙꓳˍ ꓟ ꓥ ꓔ ꓑꓳꓸ ꓔꓯ ꓙꓲꓽ ꓠꓹ ꓟ ꓟꓲ ꓡ ꓞꓳ ꓔꓯ ꓙꓲꓽ ꓪꓽ ꓪꓴ-ꓢ ꓡꓰ ꓖꓶ ꓔ꓿ ꓖꓳ ꓡꓱ ꓠꓬ ꓞꓳ ꓤ ꓠꓬ ꓠꓸ ꓐ ꓕꓲ ꓗꓪ ꓥ ꓐꓯ ꓫꓵꓽ ꓥ꓿ ꓚꓰꓼ ꓔ ꓟ ꓗꓪ ꓪꓴ-ꓢ ꓬꓲ ꓔꓶ ꓙꓱꓼ ꓞꓳ ꓤ ꓠꓬ ꓠꓸ ꓐ ꓕꓲ ꓥ꓿ 1 ꓕꓲ-ꓟꓳ-ꓕꓲ-ꓪꓴ 6 ꓕꓱ 17 ꓥ꓿ 14 ꓕꓱ 17 ꓗꓪ ꓠꓬ ꓚꓰꓼ ꓫꓵꓽ ꓔꓯ ꓟꓳꓸ ꓐꓯ ꓔ ꓥ꓿ ꓪꓴ-ꓢ ꓡꓰ ꓚꓰꓼ ꓔ ꓟ ꓜꓽ ꓓꓴ ꓓꓳ ꓓꓴ ꓞꓻ ꓝꓲꓸ ꓙꓬ ꓝꓲꓸ ꓕꓱ ꓟ ꓠꓬ ꓞꓳ ꓤ ꓐꓱ ꓶ ꓥ꓿ ꓮ ꓕꓯ ꓞꓳ ꓤ ꓠꓬ ꓜꓽ ꓪꓳꓽ ꓡꓳ ꓪꓳꓽ ꓟꓲ ꓡ ꓕꓯ ꓜꓽ ꓢꓲ ꓠꓬꓲ ꓗꓹ ꓛꓲ ꓠꓲꓹ ꓒꓴ ꓔꓬ ꓥ ꓐꓱ ꓫꓵꓽ ꓥ꓿ ꓮ ꓕꓯ ꓜꓽ ꓪꓳꓽ ꓡꓳ ꓪꓽ ꓟꓲ ꓞꓳ ꓤ ꓐꓱ ꓶ ꓪꓴ-ꓢ ꓡꓰ ꓚꓰꓼ ꓔ ꓫꓵꓽ꓿ ꓞꓻ ꓝꓲꓸ ꓙꓬ ꓝꓲꓸˍ ꓟꓲ ꓪꓴ-ꓢ ꓡꓰ ꓞꓳ ꓤ ꓐꓱ ꓶ ꓚꓰꓼ ꓔ ꓫꓵꓽ꓿ ꓮ ꓕꓯ ꓪꓴ-ꓢ ꓡꓰ ꓚꓰꓼ ꓔ ꓟ ꓗꓪ ꓞꓳ ꓤ ꓠꓬ ꓠꓸ ꓐ ꓕꓲ ꓠꓱꓸ ꓐꓯꓼ ꓙꓲꓽ ꓟ ꓠꓬ ꓞꓳ ꓤ ꓐꓱ ꓶ ꓕꓱ ꓡꓱ ꓗꓷ ꓡꓰ ꓥ ꓥ꓿ ꓞꓳ ꓤ ꓠꓬ ꓙꓲꓽ ꓠꓹ ꓟ ꓙꓲꓽ ꓪꓽ ꓙꓳˍ ꓥꓳ ꓕꓱ ꓡꓱ ꓐꓯˍ ꓟꓲ ꓟꓲ ꓠꓯ ꓔꓯ ꓙꓲꓽ ꓢꓲ ꓠꓬꓲ ꓪꓴ-ꓢ ꓔꓯ ꓣꓱꓽ ꓙ ꓠ ꓗꓹ ꓡꓳ ꓐꓯˍ ꓟꓲ ꓮ ꓡꓲ ꓗꓷ ꓡꓰ꓿ ꓪꓴ-ꓢ ꓔꓯ ꓣꓱꓽ ꓙ ꓟꓽ ꓐ ꓡ ꓟꓽ ꓗꓷ ꓡꓰ꓿ ꓖꓳ ꓡꓱ ꓠꓬ ꓙꓲꓽ ꓪꓽ ꓔꓯ ꓧꓶꓸ ꓕꓯ ꓐꓯ ꓡꓰ ꓥ꓿ ꓙꓲꓽ ꓪꓽ ꓚꓱꓹ ꓐꓯ ꓡꓰ ꓥ꓿ ꓪꓴ-ꓢ ꓡꓰ ꓚꓰꓼ ꓔ ꓟ ꓙꓲꓽ ꓪꓽ ꓚꓱꓹ ꓥ꓿ ꓙꓲꓽ ꓪꓽ ꓚꓱꓹ ꓗꓪ ꓣꓳ ꓡꓳꓸ ꓠꓬꓲ ꓕꓯ ꓠꓬ ꓕꓲ ꓠꓬ ꓪꓴ-ꓢ ꓥ꓿ ꓕꓲ ꓠꓬ ꓪꓴ-ꓢ ꓙꓲꓽ ꓪꓽ꓿ ꓟꓲ ꓠꓯ ꓕꓱ ꓟ ꓗꓪ ꓙꓳˍ ꓟ ꓥ ꓔ ꓑꓳꓸ ꓗꓪ ꓙꓲꓽ ꓪꓽ ꓮꓽ ꓙꓵ ꓟ ꓠꓬ ꓪꓴ-ꓢ ꓔꓯ ꓥ꓿ ꓠꓬꓲꓽ ꓗꓪ ꓠꓬ ꓮꓽ ꓟ ꓥ꓿ ꓡ ꓞꓳ꓿ ꓪꓴ-ꓢ ꓠꓯꓸ ꓗꓪ ꓠꓬ ꓡ ꓞꓳ꓿ ꓮ ꓕꓯ ꓡ ꓞꓳ ꓠꓲ ꓣꓱꓽ ꓙ ꓢꓴ ꓥ ꓥ꓾ ꓪꓴ-ꓢ ꓔꓯ ꓣꓱꓽ ꓙ ꓢꓴ꓿ ꓢ ꓠꓽ ꓠꓯꓹ ꓫꓵꓽ ꓗ ꓬꓰ꓿ ꓟꓲ ꓠꓯ꓾ ꓟꓲ ꓠꓯ ꓗꓪ ꓙꓳˍ ꓟ ꓐꓰ ꓢꓯꓸ ꓫꓵꓽ ꓢꓯꓸ ꓙꓵꓽ ꓐꓰ ꓟꓲ ꓠꓯ꓾ ꓟꓲ ꓠꓯ ꓕꓱ ꓟ ꓠꓬ ꓮ ꓡꓲ ꓠꓹ ꓟ ꓥ꓾ ꓡ ꓞꓳ ꓡꓰ ꓮ ꓡꓲ ꓠꓹ ꓔ꓾ ꓙꓲꓽ ꓠꓹ ꓟ ꓥ꓿ ꓪꓴ-ꓢ ꓡꓰ ꓚꓰꓼ ꓔ ꓟ ꓙꓲꓽ ꓪꓽ ꓚꓱꓹ ꓠꓬ ꓕꓱ ꓡꓱ ꓥꓳ꓿ ꓪꓴ-ꓢ ꓠꓬ ꓠꓸ ꓐ ꓕꓲ꓾ ꓪꓴ-ꓢ ꓠꓯꓸ ꓘꓪ ꓠꓬ ꓡ ꓞꓳ꓾ ꓪꓴ-ꓢ ꓔꓯ ꓣꓱꓽ ꓙ ꓢꓴ꓿ ꓡ ꓞꓳ ꓠꓯꓸ ꓘꓪ ꓠꓬ ꓟꓲ ꓠꓯ꓾ ꓟꓲ ꓠꓯ ꓕꓱ ꓟ ꓔꓯ ꓠꓬ ꓡ ꓞꓳ ꓡꓰ ꓙꓵꓽ ꓠ ꓗꓹ꓿ ꓗꓪ ꓟꓲ ꓡ ꓞꓳ ꓝꓴꓲ ꓠꓯꓸꓼ ꓗꓪ ꓓꓵꓽ ꓡꓰ ꓕꓯ ꓣꓱꓽ ꓙ ꓠꓹ ꓟ ꓙꓵꓽ ꓪ ꓔꓯ ꓟ ꓡꓰ ꓗꓷ ꓡꓰ ꓪꓴꓸ ꓔꓲ ꓑ ꓡꓰ ꓐꓯ ꓢꓴ ꓥ꓿ ꓝꓴꓲ ꓑꓶꓸ ꓓꓴ ꓪꓴ-ꓢ ꓔꓯ ꓣꓱꓽ ꓙ ꓟꓽ ꓐ ꓡ꓾ ꓟꓲ ꓠꓯ ꓔꓯ ꓙꓵꓽ ꓟꓽ ꓐ ꓡ ꓥ꓿ ꓮ ꓕꓯ ꓡ ꓞꓳ ꓝꓴꓲ ꓠꓯꓸꓼ ꓗꓪ ꓓꓵꓽ ꓡꓰ ꓕꓯ ꓪꓴ-ꓢ ꓶꓻ ꓒꓬꓱꓼ ꓐꓯˍ ꓟ꓾ ꓪꓴ-ꓢ ꓒꓬꓱꓼ ꓐꓯˍ ꓟ ꓠꓬ ꓐꓬ ꓡꓰꓳ ꓥ꓿ ꓙꓵꓽ ꓪ ꓕꓯ ꓟ ꓪꓴꓸ ꓔꓲ ꓑ ꓡꓰ ꓕꓯ ꓪꓴ-ꓢ ꓒꓬꓱꓼ ꓕꓯ ꓟ ꓐꓬ ꓡꓰꓳ꓿ ꓟꓶꓽ ꓣꓳ ꓫꓵꓽ ꓠꓬ ꓟꓽ ꓥ ꓥ꓿ ꓐꓬ ꓡꓰꓳ ꓐꓯ ꓕꓯ ꓢꓷꓸˍ ꓥ꓾ ꓟꓽ ꓙꓲ ꓗꓹ ꓬꓰ ꓫꓵꓽ ꓥ꓾ ꓡꓳꓸ ꓟꓽ ꓐꓲ ꓗꓹ ꓬꓰ ꓫꓵꓽ꓿ ꓝꓴꓲ ꓠꓷꓼ ꓡꓰ ꓕꓯ ꓡꓳꓸ ꓟꓽ ꓐꓲ ꓡꓰ ꓫꓵꓽ꓿ ꓝꓴꓲ ꓠꓯꓸꓼ ꓗꓪ ꓓꓵꓽ ꓡꓰ ꓠꓬ ꓪꓴ-ꓢ ꓒꓬꓱꓽ ꓙꓳˍ ꓥ ꓥ꓿ ꓝꓴꓲ ꓠꓯꓸꓼ ꓗꓪ ꓓꓵꓽ ꓡꓰˍ ꓟꓲ ꓪꓴ-ꓢ ꓒꓬꓱꓽ ꓙꓳˍ ꓖꓳ ꓡꓰˍ ꓟꓲ ꓝꓴꓲ ꓑꓶꓸ ꓓꓴ ꓪꓴ-ꓢ ꓒꓬꓱꓽ ꓐꓬ ꓡꓰꓳ ꓥ꓿ ꓖꓳ ꓡꓱ ꓝꓴꓲ ꓑꓶꓸ ꓓꓴ ꓥ꓿ ꓞꓳ ꓤ ꓟ ꓝꓴꓲ ꓠꓯꓸꓼ ꓗꓪ ꓔꓯ ꓝꓴꓲ ꓑꓶꓸ ꓓꓴ ꓪꓴ-ꓢ ꓶꓻ ꓒꓬꓱꓽ ꓐꓬ ꓡꓰꓳ ꓐꓯ ꓫꓵꓽ ꓥ꓿ ꓪꓴ-ꓢ ꓕꓲ ꓒꓳꓹ ꓗꓪ ꓐꓬ ꓡꓰ ꓫꓵꓽ ꓟ ꓥ꓾ ꓡ ꓞꓳ ꓠꓯꓸꓼ ꓗꓪ ꓙꓳˍ ꓟ ꓐꓬ ꓡꓰꓳ ꓐꓯ ꓫꓵꓽ ꓥ꓿ ꓡ ꓞꓳ ꓠꓯꓸꓼ ꓗꓪ ꓪꓴ-ꓢ ꓬꓲ ꓶꓻ ꓒꓬꓱꓽ ꓙꓳˍ ꓟ ꓐꓬ ꓡꓰꓳ꓿ ꓖꓳ ꓡꓱˍ ꓟꓲ ꓪꓴ-ꓢ ꓶꓻ ꓒꓬꓱꓽ ꓟꓽ ꓙꓳ ꓗꓷ ꓡꓰ ꓫꓵꓽ ꓠꓬ ꓟꓽ ꓥ ꓥ꓿ ꓪꓴ-ꓢ ꓶꓻ ꓒꓬꓱꓽ ꓟ ꓠꓬ ꓙꓳ ꓝꓽ꓿ ꓖꓳ ꓡꓱˍ ꓟꓲ ꓡꓳꓸ ꓟꓽ ꓐꓲ ꓡꓰꓳ ꓐꓯ ꓫꓵꓽ ꓥ꓿ ꓡꓳꓸ ꓟꓽ ꓐꓲ ꓗꓷ ꓡꓰꓳ꓿ ꓔꓱꓸ ꓡꓱꓼ ꓔꓱꓸ ꓡꓱꓼ ꓗꓷ ꓣꓳ ꓐꓯˍ ꓟꓲ ꓓꓻ ꓟ ꓡꓰ ꓥ꓿ ꓪꓴ-ꓢ ꓡꓰ ꓚꓰꓼ ꓦ ꓪ ꓡꓰ ꓟꓽ ꓗꓷ ꓡꓰꓳ꓿ ꓪꓴ-ꓢ ꓡꓰ ꓣꓳ ꓔꓯ ꓬꓲ ꓶꓻ ꓒꓬꓱꓽ ꓗꓪ ꓔꓯ ꓔꓯ ꓢꓲ ꓚꓰꓼ ꓔ ꓟ ꓡꓰ ꓐꓰ ꓟꓽ ꓗꓷ ꓡꓰꓳ꓿ ꓡꓳꓸ ꓟꓽ ꓐꓲ ꓐꓲ ꓗꓷ ꓡꓰꓳ꓿ ꓝꓴꓲ ꓑꓶꓸ ꓓꓴ ꓐꓯ ꓫꓵꓽ ꓥ꓿ ꓕꓲ ꓡꓱ 11 ꓕꓱ 7 ꓝꓲ꓾ ꓬ-ꓗꓴ 3 ꓕꓱ 9 ꓝꓲ꓿ ꓫꓬꓹ ꓔꓱꓹ ꓠ ꓗꓹ ꓟꓽ ꓗꓹ ꓟꓽ ꓙꓲ ꓡꓳ ꓟ ꓔꓯ ꓠꓬ ꓮ ꓡꓴꓽ ꓟ ꓬꓸ ꓡ ꓟ ꓬꓸ ꓡ ꓗꓷ ꓕꓯ ꓔꓲ ꓔꓲ ꓔꓱꓹ ꓢꓲꓽ ꓠ ꓔ ꓥ꓿ ꓮ ꓟ ꓡꓰ ꓐꓰ ꓫꓬꓹ ꓔꓱꓹ ꓠ ꓗꓷ ꓡꓰꓳ ꓥ꓿ ꓪꓴ-ꓢ ꓶꓻ ꓒꓬꓱꓽ ꓔꓯ ꓫꓬꓹ ꓔꓱꓹ ꓠ ꓗꓷ ꓡꓰꓳ꓿ ꓡ ꓞꓳ ꓫꓬꓹ ꓔꓱꓹ ꓐ ꓡ ꓟꓽ ꓐ ꓡ ꓥ꓿ ꓮ ꓡꓲ ꓢꓲ ꓠꓬꓲ ꓫꓬꓹ ꓔꓱꓹ ꓥ꓿ ꓬꓲ-ꓩꓴ-ꓢꓴ 4 ꓕꓱ 22 ꓗꓪ ꓐꓰ 24 ꓗꓪ ꓛꓲ ꓥ꓿ ꓫꓬꓹ ꓦꓵ ꓠ ꓗꓹ ꓟꓽ ꓗꓹ꓿ ꓢꓲꓽ ꓫꓬ ꓟ ꓦ ꓠꓯꓸꓼ ꓗꓪ ꓐꓯ ꓡꓰ ꓓ ꓗꓪ ꓐꓲ ꓐꓯ ꓡꓰ ꓗꓹ ꓥ꓿ ꓫꓬꓹ ꓦꓵ ꓠ ꓗꓷ ꓡꓰꓳ ꓥ꓿ ꓫꓬꓹ ꓔꓱꓹ ꓥ ꓐꓯ ꓟ ꓕꓱ ꓟ ꓔꓯ ꓐꓯ ꓥ꓿ ꓢꓲꓽ ꓫꓬ ꓟ ꓦ ꓠꓯꓸꓼ ꓗꓪ ꓫꓬꓹ ꓦꓵ ꓟ ꓬꓲ ꓫꓵꓼ ꓕꓯ ꓧꓪꓸ ꓦꓵ ꓠ ꓗꓷ ꓡꓰ ꓟ ꓥ꓿ ꓧꓶꓸ ꓕꓯ ꓪꓴ-ꓢ ꓡꓰ ꓟꓵ ꓖꓶ ꓔ ꓟ ꓚꓰꓼ ꓖꓶ ꓔ ꓟ ꓠꓬ ꓟꓽ ꓐꓲ ꓕꓯ ꓐꓲ ꓐꓲ ꓡꓰ ꓕꓲ ꓧꓪꓸ ꓦꓵꓻ ꓠ ꓗꓷ ꓡꓰ ꓫꓵꓽ ꓥ꓿ ꓦ ꓟ ꓠꓲ ꓧꓪꓽ ꓦꓵꓻ ꓫꓵꓽ ꓟꓽ ꓥ ꓥ꓿ ꓟꓽ ꓐꓲ ꓗꓷ ꓟ ꓗꓷ ꓧꓪꓽ ꓟꓽ ꓥ ꓥ꓿ ꓪꓴ-ꓢ ꓶꓻ ꓒꓬꓱꓼ ꓐꓬ ꓡꓰ ꓟ ꓠꓬ ꓦ ꓕꓲ ꓒꓳꓹ ꓗꓪ ꓪꓴ-ꓢ ꓐꓲ ꓙ ꓡꓯꓽ ꓘꓳˍ ꓟ ꓕꓲ ꓒꓳꓹ ꓗꓪ ꓪꓴ-ꓢ ꓔꓯ ꓢꓷꓸˍ ꓟ ꓕꓲ ꓒꓳꓹ ꓗꓪ ꓐꓬ ꓡꓰ ꓟ ꓑꓶꓸ ꓓꓴ ꓢꓲꓽ ꓫꓬ ꓟ ꓦ ꓗꓪ ꓐꓰ ꓫꓬꓹ ꓦꓵꓻ ꓠ ꓗꓷ ꓡꓰꓳ꓿ ꓫꓬꓹ ꓦꓵꓻ ꓗꓷ ꓟ ꓡ ꓞꓳ ꓠꓬ ꓬꓲ ꓡꓵ ꓟ ꓔꓯ ꓡꓰ ꓠ ꓗꓹ ꓐꓯˍ ꓟꓽ ꓐꓲ ꓡꓰ ꓟ ꓔꓯ ꓡꓵꓸ ꓩꓴ ꓗꓷ ꓠ ꓗꓹ ꓓꓴ ꓥ꓿ ꓮꓽ ꓢꓳ ꓔꓯ ꓣꓳ ꓟꓸ ꓟꓲ ꓵ ꓟ ꓗꓪ ꓟꓲ ꓙꓳˍ ꓥꓳ ꓥ꓿ ꓗꓳ-ꓡꓳ-ꓫꓲ 3 ꓕꓱ 9 ꓝꓲ 10 ꓝꓲ ꓗꓪ ꓬꓲ ꓡꓵ ꓟ ꓔꓯ ꓡꓵꓸ ꓦ ꓗꓷ ꓢꓲ ꓠꓲꓹ ꓫꓵꓼ ꓟ ꓖꓪꓽ꓿ ꓫꓬꓹ ꓦꓵꓻ ꓗꓷ ꓢꓴ ꓠꓬ ꓮꓸ ꓫꓵ ꓒꓬꓱꓼ ꓡ꓿ ꓡ ꓞꓳ ꓫꓵꓼ ꓒꓬꓱꓼ ꓡ ꓥ ꓥ꓿ ꓡ ꓞꓳ ꓫꓵꓼ ꓕꓱ ꓟ ꓠꓬ ꓮꓸ ꓫꓵ ꓔꓯ ꓫꓱꓸ ꓥ ꓐꓯˍ꓿ ꓚꓰꓼ ꓢꓴ ꓔꓯ ꓫꓱꓸ ꓡꓳ ꓥ꓿ ꓫꓱꓸ ꓡꓰꓳ ꓐꓯ ꓡꓯꓸ ꓓꓻ ꓥꓳ ꓥ꓿ ꓫꓬꓹ ꓦꓵꓻ ꓗꓷ ꓢꓴ ꓕꓲ ꓣꓳ ꓠꓬ ꓚꓰꓼ ꓢꓴ ꓔꓯ ꓫꓱꓸ ꓡꓰꓳ꓿ ꓧꓶꓸ ꓕꓯ ꓪꓴ-ꓢ ꓡꓰ ꓢꓯꓼ ꓟꓵ ꓧꓳꓽ ꓖꓶ ꓔ ꓟ ꓬꓲ ꓒꓬꓱꓽ ꓔꓯ ꓔꓯꓺ ꓔ ꓟ ꓖꓳ ꓟ ꓔꓯ ꓫꓱꓸ ꓡꓰ ꓥ ꓥ꓿ ꓬꓲ ꓪꓴꓸ ꓕꓯ ꓟ ꓔꓯ ꓫꓱꓸ ꓡꓰ ꓫꓵꓽ꓿ ꓖꓳ ꓡꓱ ꓠꓬꓲ ꓝꓴꓲ ꓑꓶꓸ ꓓꓴ ꓪꓴ-ꓢ ꓒꓬꓱꓽ ꓔꓯ ꓐꓬ ꓡꓰ ꓝꓴ꓾ ꓡꓳꓸ ꓟꓽ ꓐꓲ ꓗꓷ ꓡꓰ ꓝꓴ꓿ ꓖꓳ ꓡꓱ ꓠꓬꓲ ꓪꓴ-ꓢ ꓐꓰ ꓝꓮꓲ ꓕꓲ ꓧꓪꓸ ꓙ ꓡꓯꓽ ꓘꓳ ꓐ ꓡ ꓠꓹ ꓟ ꓠꓬ ꓫꓬꓹ ꓦꓵꓻ ꓠ ꓗꓷ ꓡꓰꓳ ꓥ꓿ ꓦ ꓕꓲ ꓒꓳꓹ ꓗꓪ ꓠꓲꓹ ꓟ ꓡꓶꓸ ꓢꓲ ꓠꓬꓲ ꓦ ꓕꓲ ꓒꓳꓹ ꓗꓪ ꓢꓲꓽ ꓫꓬ ꓟ ꓦ ꓗꓪ ꓐꓰ ꓫꓬꓹ ꓦꓵꓻ ꓗꓷ ꓕꓯ ꓬꓲ ꓫꓵꓼ ꓕꓲ ꓣꓳ ꓒꓬꓱꓼ ꓡꓳ꓿ ꓖꓳ ꓓꓱꓽ ꓟ ꓠꓬ ꓧꓶꓸ ꓕꓯ ꓟ ꓔꓯ ꓥꓳ ꓥ꓿ ꓖꓳ ꓡꓯ ꓟꓲ ꓬꓲ ꓫꓱꓹ ꓬꓲ ꓫꓱꓹ ꓓꓵꓽ ꓙ ꓚꓱꓹ ꓞꓳ ꓙꓳ ꓚꓱꓹ ꓕꓱ ꓟ ꓠꓲ ꓡꓶꓸ ꓩꓴ ꓠ ꓗꓹ ꓫꓵꓽ꓿ ꓝꓴꓲ ꓙꓳˍ ꓟ ꓬꓲ ꓫꓱꓹ ꓕꓱ ꓟ ꓡꓵꓸ ꓦ ꓗꓷ ꓢꓲ ꓠꓬꓲ ꓚꓰꓼ ꓢꓴ ꓪꓴ-ꓢ ꓔꓯ ꓫꓱꓸ ꓟ ꓬꓲ ꓫꓱꓹ ꓦꓵꓻ ꓠ ꓗꓹ ꓫꓵꓽ꓿ ꓪꓴꓸ ꓔꓯ ꓚꓰꓼ ꓢꓴ ꓔꓯ ꓫꓱꓸ ꓡꓰꓳ ꓐꓯ ꓫꓵꓽ ꓥ꓿ ꓪꓴꓽ ꓡ ꓠ ꓗꓹ ꓪꓴ-ꓢ ꓔꓯ ꓢꓷꓸˍ ꓟ ꓗꓪ ꓢꓲꓽ ꓫꓬ ꓟ ꓗꓪ ꓙꓲ ꓫꓬ ꓟ ꓗꓪ ꓡꓯꓼ ꓫꓵ ꓡꓯꓼ ꓫꓵ ꓪꓴꓽ ꓡ ꓠ ꓗꓹ ꓥ ꓕꓱ ꓡꓱ ꓐꓯ ꓫꓵꓽ ꓥ꓿ ꓖꓳ ꓡꓱ ꓠꓬꓲ ꓝꓴꓲ ꓝꓴꓲ ꓕꓱ ꓟ ꓠꓬ ꓪꓴ-ꓢ ꓶꓻ ꓒꓬꓱꓽ ꓔꓯ ꓡꓳꓸ ꓟꓽ ꓐꓲ ꓗꓷ ꓡꓰ ꓝꓲ꓾ ꓖꓳꓼ ꓖꓳꓼ ꓧꓶꓸ ꓧꓶꓸ ꓗꓷ ꓡꓰ ꓝꓲ꓾ ꓙꓻ ꓡꓯꓽ ꓘꓳ ꓟꓽ ꓐ ꓗꓷ ꓡꓰ ꓝꓲ ꓥ ꓥ꓿ ꓝꓴꓲ ꓕꓱ ꓟ ꓙꓳ ꓡꓰ ꓕꓯ ꓪꓴ-ꓢ ꓔꓯ ꓙꓻ ꓡꓯꓽ ꓘꓳ ꓟꓽ ꓐ ꓡ꓿ ꓮ ꓕꓯ ꓪꓴ-ꓢ ꓡꓰ ꓡꓳꓸ ꓠꓬ ꓟꓲ ꓡꓳꓸ ꓟꓽ ꓐꓲ꓿ ꓣꓳ ꓠꓯꓸꓼ ꓗꓪ ꓪꓴ-ꓢ ꓒꓬꓱꓽ ꓟꓽ ꓐꓲ ꓗꓷ ꓡꓰꓳ ꓐꓬ ꓡꓰꓳ꓿ ꓖꓳ ꓡꓱ ꓠꓬ ꓚꓲ ꓛꓬ ꓔꓯ ꓚꓲ ꓛꓬ ꓚꓲꓸ ꓙ ꓟꓽ ꓐ ꓡ ꓥ꓿ ꓡ ꓞꓳ ꓔꓯ ꓡ ꓞꓳ ꓡꓰ ꓚꓲꓸ ꓙ ꓟꓽ ꓐ ꓡ꓿ ꓝꓴꓲ ꓙꓳ ꓢꓴ ꓔꓯ ꓝꓴꓲ ꓙꓳ ꓢꓴ ꓡꓰ ꓚꓲꓸ ꓙ ꓟꓽ ꓐ ꓡ꓿ ꓖꓳ ꓡꓱ ꓠꓬ ꓡ ꓞꓳ ꓠꓬ ꓮꓸ ꓫꓵ ꓕꓯ ꓟ ꓜꓱꓽ ꓤ ꓬꓰ ꓡꓳ ꓪ꓿ ꓚꓬꓴ ꓢꓲ ꓒꓽ ꓥ ꓣꓱꓽ ꓬꓯꓼ ꓡꓰꓳ ꓥ꓿ ꓮ ꓕꓯ ꓚꓬꓴ ꓢꓲ ꓒꓽ ꓕꓱ ꓟ ꓠꓬ ꓝꓴꓲ ꓙꓳ ꓢꓴ ꓥ ꓟꓽ ꓙꓳ ꓢꓴ ꓥ꓾ ꓝꓴꓲ ꓟꓽ ꓙꓳ ꓢꓴ ꓥ ꓥ꓿ ꓮ ꓔꓯ ꓢꓯꓼ ꓟꓬ ꓐꓱ ꓶ ꓢꓯꓼ ꓟꓬ ꓑ ꓠ ꓗꓷ ꓡꓰ ꓪ ꓥ꓿ ꓝꓴꓲ ꓟꓽ ꓙꓳ ꓢꓴ ꓬꓲ ꓢꓯꓼ ꓟꓬ ꓖꓶ ꓢꓲ ꓠꓬꓲ ꓝꓴꓲ ꓙꓳ ꓢꓴ ꓢꓯꓼ ꓟꓬ ꓔꓯ ꓫꓴꓹ ꓠ ꓗꓷ ꓡꓰꓳ꓿ ꓮ ꓔꓯ ꓝꓴꓲ ꓙꓳ ꓢꓴ ꓕꓱ ꓟ ꓠꓬ ꓝꓴꓲ ꓔꓯ ꓡꓵꓸ ꓦ ꓠꓽ ꓟ ꓠꓬ ꓢꓲꓽ ꓫꓬ ꓟ ꓦ ꓗꓪ ꓐꓰ ꓫꓬꓹ ꓦꓵ ꓠ ꓗꓷ ꓡꓰꓳ꓿ ꓫꓬꓹ ꓦꓵ ꓗꓷ ꓟ ꓡ ꓞꓳ ꓠꓬ ꓡꓳꓸ ꓟꓽ ꓐꓲ ꓗꓷ ꓡꓰ ꓟ ꓪꓴ-ꓢ ꓶꓻ ꓒꓬꓱꓽ ꓐꓬ ꓡꓰ ꓟ ꓔꓯ ꓫꓬꓹ ꓔꓱꓹ ꓟꓶ ꓡꓰꓳ꓿ ꓫꓬꓹ ꓔꓱꓹ ꓟꓶ ꓡꓰ ꓕꓯ ꓬꓲ ꓫꓵꓼ ꓕꓲ ꓣꓳ ꓒꓬꓱꓼ ꓡ꓿ ꓬꓲ ꓫꓵꓼ ꓕꓲ ꓣꓳ ꓒꓬꓱꓼ ꓡ ꓢꓴ ꓠꓬ ꓡꓰ ꓕꓲ ꓚꓱꓹ ꓫꓱꓽ ꓠ ꓗꓹ꓾ ꓬꓲ ꓡꓵ ꓚꓱꓹ ꓗꓪ ꓫꓱꓽ ꓠ ꓗꓹ꓾ ꓬꓲ ꓫꓵꓼ ꓚꓱꓹ ꓗꓪ ꓫꓱꓽ ꓠ ꓗꓹ꓾ ꓬꓲ ꓫꓵꓼ ꓚꓱꓹ ꓗꓪ ꓫꓱꓽ ꓠ ꓗꓹ ꓥ ꓥ꓿ ꓥꓪ ꓠꓬ ꓚꓱꓹ ꓟꓶ ꓡꓰꓳ꓿ ꓢꓲ ꓒꓽ ꓥꓪ ꓐꓱ ꓶ ꓫꓵꓻ ꓙ ꓢꓲ ꓠꓬꓲ ꓬꓲ ꓔꓯ ꓙꓲˍ ꓟ ꓗꓪ ꓐꓰ ꓝꓴꓲ ꓟꓽ ꓙꓳ ꓢꓴ ꓡꓰ ꓥꓪ ꓝꓴꓲ ꓖꓽ ꓖꓶ ꓗꓷ ꓠꓬ ꓫꓵꓽ ꓬꓯꓼ ꓟꓲ ꓓꓻ ꓥꓳ ꓐꓯ ꓕꓯ ꓟꓽ ꓥ ꓥ꓿ ꓡ ꓞꓳ ꓫꓵꓼ ꓗꓷ ꓡꓰ ꓕꓯ ꓬꓲ ꓫꓵꓼ ꓚꓱꓹ ꓗꓪ ꓙꓰ ꓠ ꓗꓹ ꓥ ꓕꓱ ꓡꓱ ꓐꓱ ꓫꓵꓽ ꓥ ꓥ꓿ ꓬꓲ ꓡꓵ ꓕꓲ ꓚꓱꓹ ꓟ ꓗꓪ ꓡꓻ ꓟꓽ ꓓꓳ꓿ ꓬꓲ ꓡꓵ ꓕꓲ ꓚꓱꓹ ꓟ ꓡꓻ ꓠꓬ ꓡꓳꓸ ꓟꓽ ꓐꓬ ꓟ ꓗꓪ ꓬꓲꓼ ꓙꓰ ꓫꓵꓽ ꓥ ꓥ꓿ ꓮ ꓕꓯ ꓬꓲ ꓫꓵꓼ ꓚꓱꓹ ꓗꓪ ꓫꓱꓹ ꓕꓯ ꓠꓬ ꓚꓰꓼ ꓢꓴ ꓔꓯ ꓪ ꓜꓲ ꓪ ꓜꓲ ꓫꓱꓸ ꓡꓰ ꓫꓵꓽ ꓦ ꓗꓪ ꓪꓴꓽ ꓡ ꓫꓵꓽ꓿ ꓠ ꓠꓬꓲ ꓓꓴ ꓙꓳ ꓪꓴ-ꓢ ꓶꓻ ꓒꓬꓱꓽ ꓔꓯ ꓟꓳꓸ ꓙꓳ ꓠꓽ ꓙꓳ ꓐꓷˍ ꓥꓳ꓿ ꓮ ꓡꓲꓳ ꓐꓯ ꓠꓬ ꓬꓲ-ꓡꓲ-ꓬ ꓟꓴꓽ ꓗꓪ ꓓꓯ ꓬꓰ ꓕꓯ ꓠꓬ ꓮꓸ ꓟꓴꓽ ꓡꓳꓼ ꓥ꓿ ꓮꓸ ꓔꓳꓸ ꓟꓴꓽ ꓔꓯ ꓚꓳ ꓡꓳ ꓫꓵꓽ ꓪꓴꓸ ꓟ ꓜꓶꓽ ꓢꓲ ꓓꓯ ꓬꓰ ꓟ ꓥꓳ꓿ ꓪꓴꓸ ꓫꓵꓽ ꓟ ꓠꓯ ꓪꓴꓻ ꓓꓯ ꓖꓶ ꓠꓴ ꓮꓸ ꓟꓴꓽ꓿ ꓮ ꓕꓯ ꓟꓴ ꓖꓶ ꓓꓴ ꓕꓳ ꓗꓪ ꓔꓱꓹ ꓠꓬꓲ ꓕꓯ ꓓꓶꓽ ꓡꓯꓽ ꓘꓳ ꓢꓴ ꓡ ꓕꓯ ꓠꓬ ꓮꓸ ꓟꓴꓽ ꓜꓶꓽ ꓢꓴ ꓕꓯ ꓓꓳ ꓡ ꓥ ꓥ꓿ ꓖꓳ ꓟ ꓔꓯ ꓔꓱꓹ ꓠꓬ ꓕꓯ ꓙꓳˍ ꓐꓷˍ ꓥꓳ ꓐꓱ ꓫꓵꓽ ꓥ꓿ ꓮ ꓖꓶ ꓮ ꓕꓲ ꓢꓯꓸ ꓫꓵꓽ ꓕꓱ ꓡꓱ ꓫꓵꓽ ꓕꓱ ꓡꓱ ꓫꓵꓽ ꓙꓳˍ ꓠꓬ ꓟꓽ ꓐꓯ ꓔ ꓠꓬ ꓣꓳ ꓟꓽ ꓢꓷꓸ꓿ ꓖꓳ ꓡꓱ ꓟꓲ ꓣꓳ ꓟ ꓔꓳ ꓦꓰꓼ ꓕꓱ ꓗꓪ ꓡꓳꓸ ꓠꓬꓲ ꓕꓯ ꓢꓯꓸ ꓫꓵꓽ ꓥ ꓟꓲ ꓚꓰꓼ ꓔ ꓡꓳ ꓫꓵꓽ ꓥ ꓟꓲ ꓪꓴ-ꓢ ꓬꓲ ꓤ ꓐꓴ ꓐꓬꓱꓼ ꓡꓱꓼ ꓡꓱ ꓑꓶꓸ ꓡꓰ ꓢꓲ ꓠꓬꓲ ꓛꓵꓽ ꓡꓰˍ ꓟ ꓗꓪ ꓐꓰ ꓩꓴ ꓗꓷ ꓟꓶˍ ꓟ ꓔꓯ ꓥꓳ ꓡꓳꓸ ꓔꓬ ꓥ ꓠꓴ꓿ ꓮ ꓕꓯ ꓪꓽ ꓖꓶ ꓩꓴ ꓗꓷ ꓟꓶˍ ꓟ ꓫꓱꓸ ꓫꓱˍ ꓐꓯ ꓔ ꓟ ꓡꓰ ꓐꓰ ꓗꓹ ꓫꓵꓽ꓿ ꓚꓰꓼ ꓔ ꓡꓳ ꓫꓵꓽˍ ꓟꓲ ꓬꓲ ꓫꓵꓼ ꓕꓲ ꓫꓵꓽ ꓑꓶꓸ ꓡꓰ ꓔꓬ ꓟ ꓔꓯ ꓥꓳ ꓡꓳꓸ ꓔꓬ ꓟ ꓡꓰ ꓐꓰ ꓗꓹ꓿ ꓮ ꓕꓯ ꓟꓴ ꓖꓶ ꓓꓴ ꓗꓪ ꓔꓱꓹ ꓠꓬꓲ ꓠꓬ ꓢꓯꓼ ꓟꓬ ꓢꓲꓹ ꓜꓲ ꓡꓰ ꓙꓳˍ ꓐ꓾ ꓢꓲꓹ ꓜꓲ ꓡꓰ ꓙꓳˍ ꓕꓯ ꓠꓬ ꓢꓯꓸ ꓫꓵꓽ ꓖꓶ ꓙꓳˍ ꓡꓰ ꓟꓽ ꓢꓷꓸ ꓐꓱ ꓫꓬꓼ ꓠꓯ ꓥ꓿ ꓮ ꓗꓷ ꓣꓳ ꓟꓽ ꓟꓳꓻ ꓠꓬꓲ ꓫꓬ ꓠꓲ ꓕꓲ ꓕꓲ ꓫꓵꓽ ꓟ ꓔꓬ ꓖꓴ ꓫꓵꓽ ꓟ ꓔꓬ ꓣꓳ ꓠꓬ ꓐꓯ ꓟꓽ ꓠ ꓥ꓿ ꓮ ꓗꓷ ꓙꓳ ꓐꓷˍ ꓥꓳ꓿ ꓮꓸ ꓫꓵ ꓢꓯꓸ ꓫꓵ ꓗꓷ ꓟꓽ ꓙꓳ ꓞꓳ ꓤ ꓡꓰ ꓔꓲ ꓠꓽ ꓟꓽ ꓗꓷ ꓐꓷˍ ꓥꓳ ꓥ꓿ ꓮ ꓡꓲ ꓖꓶ ꓬꓲ ꓫꓵꓽ ꓕꓲ ꓡꓶꓸ ꓥꓳ ꓫꓬ ꓠꓲ ꓟꓲ ꓠꓯ ꓟ ꓓꓯꓽ ꓢ ꓐꓲꓳ ꓫꓵꓽ ꓚꓰꓼ ꓦ ꓡꓰ ꓟꓽ ꓢꓷꓸ ꓥ ꓪꓴ-ꓢ ꓠꓲ ꓬꓲ ꓫꓵꓽ ꓕꓲ ꓫꓵꓽ ꓟꓳꓻ ꓖꓳ ꓒ ꓟ ꓬꓲ-ꓡꓲ-ꓟꓲ ꓐꓯ ꓢꓴ ꓫꓵꓽ ꓢꓴ ꓠꓬ ꓟꓴꓽ ꓗꓪ ꓖꓰ ꓐꓯ ꓢꓴ ꓬꓲ ꓐꓯ ꓕꓯ ꓚꓱꓺ ꓡꓱ ꓢꓶꓽ ꓡꓰ ꓙꓳˍ ꓙꓳ꓿ ꓕꓲ ꓢꓶꓽ ꓕꓲ ꓪꓴꓻ ꓔ ꓐꓯˍ ꓟ ꓮ ꓖꓶ ꓠꓲꓸ ꓐꓯ ꓮꓸ ꓫꓵ ꓙꓳˍ ꓣꓳ ꓟꓽ ꓢꓷꓸ ꓥ꓿ ꓮ ꓟꓶ ꓠꓬ ꓝꓴꓲ ꓔꓯ ꓟꓳꓸ ꓥ꓿ ꓝꓴꓲ ꓟꓸ ꓟꓲ ꓝꓴꓲ ꓮꓽ ꓟ ꓚꓰꓼ ꓔ ꓥ꓿ ꓪꓴ-ꓢ ꓚꓰꓼ ꓔ ꓫꓵꓽ ꓟꓽ ꓥ ꓥ꓿ ꓝꓴꓲ ꓕꓯ ꓟ ꓠꓬ ꓪꓴ-ꓢ ꓡꓰ ꓟꓽ ꓚꓰꓼ ꓔ꓿ ꓮ ꓕꓯ ꓪꓴ-ꓢ ꓔꓬ ꓖꓴ ꓟꓽ ꓙꓳˍ ꓥ꓿ ꓝꓴꓲ ꓕꓯ ꓟ ꓪꓴ-ꓢ ꓔꓬ ꓖꓴ ꓟꓽ ꓙꓳ꓿ ꓬꓳ-ꓐꓲ 34 ꓕꓱ 10 ꓝꓲꓸ ꓠꓬꓲ ꓖꓶ ꓡꓯ ꓥ꓿ ꓪꓴ-ꓢ ꓠꓬ ꓟꓽ ꓙꓲ ꓟꓽ ꓜꓳꓽ ꓟ ꓥꓶˍ ꓟ ꓟꓽ ꓙꓳ ꓓꓴ ꓥ꓿ ꓮꓸ ꓫꓵ ꓑꓶꓸ ꓓꓴ ꓥ ꓥꓶˍ ꓟ ꓐꓰ ꓟꓽ ꓙꓲ ꓟꓽ ꓜꓳꓽ ꓟ ꓪꓴ-ꓢ ꓠꓯꓸꓼ ꓗꓪ ꓟꓽ ꓙꓳ ꓥ ꓠꓬ ꓮ ꓔꓯ ꓟꓽ ꓬꓰ ꓐꓯ꓿ ꓪꓴ-ꓢ ꓠꓬ ꓢꓲꓽ ꓫꓬ ꓢꓴ ꓥ ꓥ꓿ ꓮ ꓡꓲ ꓠꓬ ꓟꓽ ꓙꓲ ꓟꓽ ꓜꓳꓽ ꓟ ꓟꓽ ꓬꓰ ꓙꓳ ꓥ꓿ ꓟꓽ ꓙꓲ ꓟꓽ ꓜꓳꓽ ꓟ ꓬꓰ ꓠꓬ ꓝꓴꓲ꓿ ꓮ ꓕꓯ ꓟꓽ ꓙꓲ ꓟꓽ ꓜꓳꓽ ꓟ ꓟꓽ ꓬꓰ ꓐꓷˍ ꓠꓬ ꓝꓴꓲ ꓟꓽ ꓬꓰ ꓐꓱ ꓦꓬꓱ ꓥ꓾ ꓝꓴꓲ ꓟꓽ ꓙꓳ꓿ ꓮꓽ ꓙꓵ ꓗ ꓐꓯ ꓟ 32 ꓕꓱ 4 ꓝꓲꓸ ꓗꓪˍ ꓟꓲ ꓐꓯ ꓔ ꓥꓳ꓿ ꓬ-ꓗꓴ 1 ꓕꓱ 13 ꓕꓯ ꓥꓶˍ ꓟ ꓕꓱ ꓟ ꓠꓬ ꓝꓴꓲ ꓥ ꓥ꓿ ꓥꓶˍ ꓟ ꓠꓬ ꓝꓴꓲ꓾ ꓝꓴꓲ ꓕꓱ ꓟ ꓡꓰ ꓪꓴ-ꓢ ꓔꓯ ꓫꓵꓽ ꓠꓬꓲ ꓟꓽ ꓐ ꓡ꓿ ꓪꓴ-ꓢ ꓟꓲ ꓕꓱ ꓟ ꓡꓰ ꓮꓽ ꓟ ꓔꓯˍ ꓟꓲ ꓟꓽ ꓫꓵꓽ ꓠꓬꓲ꓾ ꓥꓶˍ ꓟ ꓡꓰ ꓟꓽ ꓫꓵꓽ ꓠꓬꓲ꓿ ꓖꓳ ꓡꓱ ꓠꓬ ꓪꓴ-ꓢ ꓠꓯꓸꓼ ꓗꓪ ꓥꓶˍ ꓟ ꓟꓽ ꓙꓳ ꓥ꓿ ꓪꓴ-ꓢ ꓠꓬ ꓟꓽ ꓙꓲ ꓟꓽ ꓜꓳꓽ ꓟ ꓟꓲ ꓟꓽ ꓙꓳ꓿ ꓪꓴ-ꓢ ꓠꓯꓸꓼ ꓗꓪ ꓥꓶˍ ꓟ ꓟꓽ ꓙꓳ ꓥ꓿ ꓜꓻˍ ꓟꓲ ꓟꓽ ꓜꓻ ꓠꓬꓲ꓾ ꓪꓴ-ꓢ ꓔꓯˍ ꓟꓲ ꓜꓻ ꓠꓬꓲ ꓟꓽ ꓠ꓿ ꓪꓴ-ꓢ ꓟꓲ ꓡ ꓞꓳ ꓔꓯ ꓥꓶˍ ꓟ ꓣꓱꓽ ꓢꓲ ꓟꓽ ꓜꓻ ꓠꓬꓲ꓿ ꓕꓱ ꓡꓱ ꓐꓯ ꓫꓵꓽ ꓥ ꓥ꓿ ꓦꓴ ꓠꓬ ꓪꓴ-ꓢ ꓠꓬ ꓢꓲꓽ ꓫꓬ ꓢꓴ꓾ ꓪꓴ-ꓢ ꓠꓬ ꓟꓽ ꓙꓲ ꓟꓽ ꓜꓳꓽ ꓟ ꓟꓽ ꓬꓰ ꓢꓴ꓾ ꓥꓶˍ ꓟ ꓡꓰ ꓮꓽ ꓟ ꓔꓯˍ ꓟꓲ ꓟꓽ ꓜꓻ ꓠꓬꓲ ꓢꓴ ꓥ ꓐꓷˍ ꓠꓬ ꓬꓲ ꓠꓯꓸꓼ ꓗꓪ ꓠꓬ ꓝꓴꓲ ꓟꓽ ꓙꓳ ꓐꓯ ꓫꓵꓽ ꓥ꓿ ꓖꓳ ꓡꓱ ꓠꓬ ꓝꓴꓲ ꓕꓱ ꓟ ꓠꓬ ꓪꓴ-ꓢ ꓗꓪ ꓚꓳ ꓪꓴꓸ ꓔꓳꓸ ꓫꓵꓽ ꓟꓽ ꓥ ꓥ꓿ ꓮ ꓡꓲ ꓐꓯ ꓠꓬ ꓝꓴꓲ ꓐꓰ ꓪꓴ-ꓢ ꓠꓬ ꓕꓲ ꓡꓯꓽ ꓘꓳ ꓟꓽ ꓐ ꓡ ꓥ꓿ ꓮ ꓕꓯ ꓝꓴꓲ ꓕꓱ ꓟ ꓠꓬ ꓮ ꓟꓶ ꓙꓳˍ ꓟ ꓥ꓿ ꓟꓲ ꓠꓯ ꓗꓪ ꓙꓳˍ ꓟ ꓠꓬ ꓓꓵꓽ ꓡꓳ ꓫꓵꓽ ꓥ ꓙꓳ ꓥ꓿ ꓟꓲ ꓠꓯ ꓗꓪ ꓝꓴꓲ ꓓꓵꓽ ꓡ ꓙꓳ ꓥ꓿ ꓪꓴ-ꓢ ꓡꓰ ꓚꓰꓼ ꓦ ꓕꓯ ꓟꓲ ꓠꓯ ꓕꓱ ꓟ ꓗꓪ ꓝꓴꓲ ꓟꓽ ꓙꓳˍ ꓥ꓿ ꓟꓽ ꓙꓳ ꓫꓵꓽ ꓗꓪ ꓚꓰꓼ ꓔ ꓥ ꓥ꓿ ꓡꓯ ꓟꓲ ꓝꓴꓲ ꓕꓱ ꓟ ꓟꓲ ꓠꓯ ꓓꓵꓽ ꓡꓳ ꓐꓯ ꓫꓵꓽ ꓥ꓿ ꓪꓴ-ꓢ ꓡꓰ ꓚꓰꓼ ꓔ ꓟ ꓟꓲ ꓠꓯ ꓕꓱ ꓟ ꓗꓪ ꓝꓴꓲ ꓓꓵꓽ ꓡꓳ ꓠꓴ꓿ ꓮ ꓕꓯ ꓝꓴꓲ ꓕꓱ ꓟ ꓓꓵꓽ ꓡ ꓔꓯ ꓪꓴ-ꓢ ꓡꓰ ꓗꓽ ꓔ ꓟꓽ ꓗꓽ ꓔ꓿ ꓝꓴꓲ ꓔꓯ ꓟꓽ ꓗꓽ ꓔ ꓥ꓿ ꓪꓴ-ꓢ ꓠꓯꓸꓼ ꓗꓪ ꓝꓴꓲ ꓟꓽ ꓙꓳˍ ꓟꓲ ꓝꓴꓲ ꓔꓯ ꓟꓽ ꓗꓽ ꓔ ꓐꓱ ꓫꓵꓽ ꓥ꓿ ꓗꓽ ꓔ ꓐꓷˍ ꓠꓬ ꓟꓽ ꓓꓵꓽ ꓡ ꓥ꓿ ꓡꓯ ꓟꓲ ꓟꓽ ꓗꓽ ꓔ꓿ ꓪꓴ-ꓢ ꓡꓰ ꓚꓰꓼ ꓔ ꓟ ꓝꓴꓲ ꓟꓽ ꓙꓳˍ ꓟ ꓟꓲ ꓠꓯ ꓗꓪ ꓝꓴꓲ ꓓꓵꓽ ꓡ ꓔꓯ ꓪꓴ-ꓢ ꓡꓰ ꓟꓽ ꓗꓽ ꓔ ꓐꓱ ꓫꓵꓽ ꓥ꓿ ꓮꓸ ꓫꓵ ꓑꓶꓸ ꓓꓴ ꓟꓽ ꓗꓽ ꓔ ꓥ꓿ ꓝꓴꓲ ꓓꓵꓽ ꓡ ꓕꓯ ꓮ ꓡꓲ ꓑꓶꓸ ꓓꓴ ꓟꓽ ꓗꓽ ꓔ ꓥ꓿ ꓚꓰꓼ ꓔ ꓟ ꓗꓪ ꓓꓽ ꓪꓴꓸ ꓠꓬ ꓡꓽ ꓞꓳ ꓐꓯ ꓗꓷ ꓥ꓿ ꓮ ꓕꓯ ꓡꓽ ꓞꓳ ꓕꓱ ꓟ ꓠꓬ ꓠꓱ ꓕꓯ ꓠꓲ ꓮꓸ ꓓꓯ ꓬꓲ ꓪꓽ ꓥ꓾ ꓠꓬꓲꓽ ꓟꓳꓻ ꓙꓳˍ ꓥꓳ ꓥ꓿ ꓮ ꓕꓯ ꓕꓱ ꓠꓬꓲꓽ ꓣꓳ ꓟ ꓠꓲ ꓪꓴ-ꓢ ꓒꓬꓱꓽ ꓙꓳ ꓢꓴ ꓥ ꓥ꓿ ꓪꓴ-ꓢ ꓒꓬꓱꓽ ꓔꓯ ꓔꓯꓺ ꓢꓲ ꓚꓰꓼ ꓔ ꓫꓵꓽ꓿ ꓪꓴ-ꓢ ꓒꓬꓱꓽ ꓙꓳˍ ꓟ ꓑꓶꓸ ꓓꓴ ꓬꓲ ꓪꓽ ꓠꓯꓸꓼ ꓗꓪ ꓮ ꓡꓲ ꓫꓵꓽ ꓙꓳˍ꓿ ꓙꓲˍ ꓟ ꓐꓰ ꓟꓽ ꓙꓲˍ ꓟ ꓔꓯ ꓥ꓾ ꓢꓲ ꓣꓴ ꓗꓪ ꓟ ꓠꓲꓹ ꓟ ꓥ꓾ ꓠꓲꓹ ꓟ ꓖꓶ ꓔ ꓡꓳ ꓐꓯ ꓡꓰ ꓓ꓾ ꓙꓳˍ ꓡꓳ ꓐꓯ ꓡꓰ ꓓ ꓥ꓿ ꓮꓸ ꓓꓯꓽ ꓐꓰ ꓬꓲ ꓪꓽ ꓠꓯꓸꓼ ꓗꓪ ꓠꓬ ꓙꓲˍ ꓟꓽ ꓙꓲˍ ꓐꓯˍ ꓟ ꓔꓯ ꓐꓱ ꓗꓴˍ ꓟ ꓢꓲ ꓣꓴ ꓗꓴˍ ꓟ ꓠꓲꓹ ꓟ ꓙꓳˍ꓿ ꓠꓲꓹ ꓟ ꓕꓱ ꓟ ꓔꓯ ꓡꓰ ꓐꓯˍ꓾ ꓙꓲˍ ꓟ ꓟꓽ ꓙꓲˍ ꓟ ꓔꓯ ꓢꓲ ꓣꓴ ꓗꓴˍ ꓟ ꓔꓯ ꓠꓲꓹ ꓡꓶꓽ꓿ ꓦꓲ ꓠꓲꓹ ꓐꓯ ꓡꓰ ꓓ ꓥꓳ꓿ ꓮ ꓡꓲ ꓟꓲ ꓠꓲꓹ ꓡꓶꓽ꓿ ꓠꓲꓹ ꓡꓶꓽ ꓕꓱ ꓟ ꓠꓲ ꓙꓲꓽ ꓔꓳꓸ ꓫꓵꓽ ꓟꓽ ꓥ ꓥ꓿ ꓪꓴ-ꓢ ꓡꓰ ꓠꓲꓹ ꓡꓶꓽ ꓗꓪ ꓐꓰ ꓢꓲ ꓣꓴ ꓠꓹ ꓟ ꓟꓽ ꓚꓰꓼ ꓔ ꓐꓷˍ ꓠꓬ ꓪꓴ-ꓢ ꓠꓬ ꓡꓲ ꓔ ꓠꓬ ꓡꓯꓼ ꓥꓳ꓿ ꓖꓳ ꓡꓱ ꓟꓲ ꓪꓴ-ꓢ ꓡꓰ ꓙꓲˍ ꓟ ꓟꓽ ꓙꓲˍ ꓟ ꓔꓯ ꓢꓲ ꓣꓴ ꓗꓪ ꓟ ꓠꓲꓹ ꓟ꓾ ꓠꓲꓹ ꓡꓶꓽ ꓔꓯ ꓛꓳ ꓗꓪ ꓟ ꓠꓲꓹ ꓟ ꓕꓱ ꓡꓱ ꓖꓶ ꓔ ꓫꓵꓽ ꓡ ꓞꓳ ꓔꓯ ꓙꓲˍ ꓟ ꓢꓲ ꓡꓲ ꓠꓲꓹ ꓡꓶꓽ ꓥ꓾ ꓟꓽ ꓙꓲˍ ꓟ ꓢꓲ ꓡꓲ ꓠꓲꓹ ꓡꓶꓽ ꓕꓱ ꓡꓱ ꓐꓯ ꓫꓵꓽ ꓥ꓿ ꓮ ꓕꓯ ꓢꓲ ꓣꓳ ꓠꓹ ꓟ ꓠꓲꓹ ꓡꓶꓽ꓾ ꓠꓲꓹ ꓡꓶꓽ ꓖꓶ ꓔ ꓕꓯ ꓠꓲꓹ ꓡꓶꓽ ꓕꓯ ꓟ ꓣꓱꓽ ꓜꓳꓽ ꓡꓰ ꓠꓬ ꓝꓴꓲ ꓟꓽ ꓥ ꓥ꓿ ꓠꓲꓹ ꓡꓶꓽ ꓕꓯ ꓟ ꓜꓲꓽ ꓟꓽ ꓜꓳꓽ ꓡꓰ ꓠꓬ ꓝꓴꓲ ꓕꓯ ꓟ ꓠꓬ ꓣꓱꓽ ꓜꓳꓽ ꓠꓬ ꓥ꓾ ꓣꓱꓽ ꓜꓳꓽ ꓠꓬ ꓝꓴꓲ ꓟꓽ ꓥ ꓥ꓿ ꓢꓲ ꓣꓳ ꓗꓴꓸ ꓠꓬ ꓝꓴꓲ ꓟꓽ ꓥ ꓐꓱ ꓫꓬ ꓠꓯ ꓥ꓿ ꓠꓬꓲꓸ ꓠꓬꓲ ꓣꓳꓽ ꓟꓲ ꓕꓱ ꓡꓱ ꓥꓳ ꓣꓳꓽ ꓠꓯꓸꓼ ꓗꓪ ꓟꓲ ꓪꓴ-ꓢ ꓔꓯ ꓦ ꓡꓱ ꓗꓷ ꓟꓲ ꓠꓲꓹ ꓡꓶꓽ ꓕꓯ ꓟ ꓣꓳꓽ ꓠꓯꓸꓼ ꓗꓪ ꓙꓳ꓿ ꓚꓲ ꓛꓬ ꓠꓲꓹ ꓡꓶꓽ ꓛꓳꓺꓼ꓾ ꓧꓪꓽ ꓠꓲꓹ ꓡꓶꓽ ꓛꓳꓺꓼ꓾ ꓪꓴ-ꓢ ꓠꓲꓹ ꓡꓶꓽ ꓛꓳꓺꓼ꓾ ꓣꓳꓽ ꓢꓲ ꓣꓳ ꓠ ꓗꓹ ꓫꓵꓽ꓿ ꓪꓴ-ꓢ ꓠꓲ ꓣꓳꓽ ꓔꓯ ꓮ ꓟꓶ ꓠꓴ ꓠꓬ ꓚꓬꓴ ꓟꓶ ꓢꓴ ꓕꓲ ꓣꓳ ꓥꓳ ꓫꓬ ꓠꓲ ꓮ ꓡꓲ ꓟꓲ ꓥꓪ ꓠꓲꓹ ꓡꓶꓽ ꓡꓰ ꓛꓳ ꓝꓲ ꓐꓯ ꓢꓲ ꓠꓲ ꓕꓱ ꓡꓱ ꓟꓽ ꓬꓰ ꓔ ꓥ꓿ ꓕꓯ ꓥꓳꓽ ꓗꓪ ꓔꓴ ꓗꓽ ꓔ ꓐꓯˍ ꓟ ꓥ꓿ ꓕꓱ ꓡꓱ ꓬꓰ ꓠꓹ ꓟ ꓧꓶꓽ ꓑ ꓢꓯꓸ ꓐꓬꓱꓽ ꓗꓷ ꓟꓳꓻ ꓝꓲˍ ꓥ꓿ ꓡꓳꓽ ꓟꓬꓽ ꓗꓷ ꓙꓳˍ ꓥ꓿ ꓡ ꓞꓳ ꓡꓰ ꓫꓵꓽ ꓬꓰ ꓢꓲ ꓠꓬꓲ ꓛꓲ ꓒꓯꓹ ꓚꓲ ꓠꓲ ꓫꓬ ꓡꓯꓼ ꓒꓯꓹ ꓚꓲ ꓠꓲ ꓫꓬ ꓥ꓿ ꓮꓽ ꓗ ꓗ ꓝꓲ ꓠꓲ ꓫꓬ ꓟ ꓡꓯꓼ ꓠꓬꓲ ꓠꓲ ꓕꓱ ꓙꓲꓽ ꓠꓬꓲ ꓫꓵꓽ꓿ ꓮ ꓕꓯ ꓪꓴ-ꓢ ꓠꓲ ꓞꓳ ꓤ ꓟ ꓔꓯ ꓡꓰ ꓟꓽ ꓙꓲꓽ ꓦ꓿ ꓮ ꓡꓲ ꓬꓰ ꓝꓲ ꓠꓲ ꓫꓬ ꓡꓰ ꓔꓲ ꓔꓲ ꓪꓴ-ꓢ ꓠꓲ ꓚꓵꓹ ꓠꓬꓲ ꓫꓵꓽ ꓟꓽ ꓥ ꓫꓵꓽ꓿ ꓚꓲ ꓛꓬ ꓔꓯ ꓢꓲ ꓣꓴ ꓝꓲ ꓫꓵꓽ꓿ ꓮ ꓕꓯ ꓚꓲ ꓛꓬ ꓔꓯ ꓢꓲ ꓣꓴ ꓝꓲ ꓕꓯ ꓠꓲꓹ ꓡꓶꓽ ꓕꓱ ꓟ ꓣꓱꓽ ꓠ ꓗꓹ꓿ ꓙꓲˍ ꓟ ꓟꓽ ꓙꓲˍ ꓟ ꓔꓯ ꓢꓲ ꓗꓳꓸ ꓠ ꓗꓹ꓿ ꓮ ꓕꓯ ꓢꓲ ꓜꓳꓽ ꓡꓰ ꓥꓳ ꓐꓯ ꓠꓬ ꓝꓴꓲ ꓟꓽ ꓥ ꓐꓱ ꓫꓵꓽ ꓥ꓿ ꓮ ꓕꓯ ꓟꓽ ꓜꓳꓽ ꓡꓰ ꓕꓯ ꓠꓬ ꓫꓵꓽ ꓗꓷ ꓡꓰ ꓝꓴꓲ꓿ ꓮ ꓕꓯ ꓐꓰ ꓬꓲ ꓪꓽ ꓠꓲꓹ ꓡꓶꓽ ꓣꓱꓽ ꓜꓳꓽ ꓡꓰ ꓟꓽ ꓜꓳꓽ ꓡꓰ꓾ ꓣꓱꓽ ꓟꓽ ꓜꓳꓽ ꓡꓰ ꓥ꓿ ꓣꓱꓽ ꓟꓽ ꓜꓳꓽ ꓡꓰ ꓠꓬꓲ ꓝꓴꓲ ꓐꓯˍ ꓟ ꓠꓯꓸꓼ ꓗꓪ ꓓꓵꓽ ꓡꓰꓳ꓿ ꓮ ꓕꓯ ꓝꓴꓲ ꓠꓯꓸꓼ ꓗꓪ ꓓꓵꓽ ꓡꓰ ꓕꓯ ꓮꓸ ꓫꓵ ꓕꓲ ꓫꓵꓽ ꓓꓳ ꓡ꓿ ꓫꓵꓻˍ ꓟ ꓟꓲ ꓖꓳ ꓟ ꓔꓯ ꓛꓳ ꓡ ꓥ ꓥ꓿ ꓖꓳ ꓡꓱ ꓠꓲꓹ ꓡꓶꓽ ꓥ ꓠꓬ ꓦꓰꓽ ꓗꓪ ꓟ ꓥ꓾ ꓦꓰꓽ ꓗꓪ ꓟ ꓠꓲꓹ ꓟ ꓕꓱ ꓟ ꓗꓪ ꓐꓰ ꓡ ꓞꓳ ꓔꓯ ꓢꓲ ꓣꓴ ꓝꓲ ꓫꓵꓽ ꓥ ꓥ ꓪꓴ-ꓢ ꓠꓬ꓿ ꓮ ꓡꓲ ꓢꓲ ꓜꓲ ꓠꓬꓲꓽ ꓜꓲ ꓗꓷ ꓔ ꓖꓶˍ ꓟ ꓐꓱ ꓔꓱꓹ ꓫꓵ ꓗꓪ ꓥ꓿ ꓢꓲ ꓜꓲ ꓠꓬꓲꓽ ꓜꓲ ꓐꓯ ꓡꓰ ꓥ꓿ ꓠꓬꓲꓽ ꓜꓲ꓾ ꓠꓬꓲꓽ ꓜꓲ ꓮꓽ ꓚꓵ ꓜꓽ ꓓ ꓙꓳ ꓥ꓿ ꓕꓲ ꓐꓱ ꓡꓱꓸꓼ ꓗꓪ ꓜꓽ ꓓ ꓫꓬꓼ ꓡꓰ ꓥꓳ꓿ ꓮ ꓡꓲ ꓟꓲ ꓐꓱ ꓔꓲ ꓫꓬ ꓟ ꓙꓲˍ ꓟ ꓐꓰ ꓟꓽ ꓙꓲˍ ꓟ ꓢꓷꓸ ꓡ ꓟ ꓥ ꓕꓱ ꓟ ꓔꓯ ꓐꓱ ꓗꓴꓸ ꓡ ꓟ ꓦꓰꓽ ꓗꓴꓸ ꓡ ꓟ ꓢꓲ ꓜꓲ ꓟ ꓠꓲ ꓕꓽ ꓜꓽ ꓕꓱ ꓐꓯ ꓥ ꓟ ꓢꓷꓸ ꓢꓲ ꓕꓽ ꓜꓽ꓿ ꓢꓯꓼ ꓟꓬ ꓢꓷꓸ ꓢꓲ ꓔꓯ ꓫꓵꓸ ꓟꓽ ꓐꓯ ꓔ ꓥ꓿ ꓢꓯꓼ ꓟꓬ ꓢꓷꓸ ꓢꓲ ꓟꓽ ꓗꓷ ꓔ ꓗꓪ ꓗꓷ ꓔ ꓝꓴꓲ ꓢꓷꓸ ꓢꓲ ꓟꓽ ꓗꓷ ꓔ ꓓꓻ ꓠꓬꓲ ꓮ ꓡꓲ ꓟꓲ ꓪꓴ-ꓢ ꓠꓲ ꓐꓯ ꓓꓴ ꓟ ꓕꓽ ꓜꓽ ꓐꓯ ꓦ ꓓꓴ ꓟ ꓠꓲ ꓝꓴꓲ ꓙꓳ ꓡ ꓟ ꓢꓷꓸ ꓢꓲ ꓫꓵꓻ ꓟ ꓢꓷꓸ ꓢꓲ ꓙꓲˍ ꓟ ꓟꓽ ꓙꓲˍ ꓟ ꓔꓯ ꓐꓱ ꓗꓴꓸ ꓡ ꓟ ꓢꓷꓸ ꓢꓲ ꓢꓷꓸ ꓡꓰ ꓟ ꓢꓷꓸ ꓢꓲ ꓕꓱ ꓟ ꓠꓲ ꓕꓽ ꓜꓽ ꓕꓱ ꓡꓱ ꓐꓯ ꓔ ꓫꓵ꓿ ꓕꓽ ꓜꓽ ꓐꓯ ꓕꓯ ꓜꓽ ꓗꓷ ꓟꓽ ꓜꓽ ꓗꓷ꓾ ꓜꓽ ꓗꓷ꓾ ꓜꓽ ꓗꓷ ꓕꓯ ꓡꓰ ꓗꓷ ꓡ ꓐꓯˍ ꓟ ꓐꓯ ꓔ ꓖꓶˍ ꓟꓽ ꓐꓯ ꓔ ꓖꓶˍ꓿ ꓔꓯ ꓠꓲꓹ ꓡꓶꓽ ꓕꓱ ꓟ ꓟꓽ ꓢꓲ ꓣꓴˍ ꓕꓯ ꓡꓰ ꓐꓯ ꓔ ꓖꓶ ꓫꓵꓽ ꓥ ꓥ꓿ ꓥ ꓠꓴ ꓕꓽ ꓜꓽ ꓐꓯˍ ꓟ ꓜꓽ ꓗꓷ ꓕꓯ ꓠꓲꓹ ꓡꓶꓽ ꓕꓱ ꓟ ꓣꓱꓽ ꓟꓽ ꓜꓳꓽ ꓡꓳ꓿ ꓚꓲ ꓛꓬ ꓠꓲꓹ ꓡꓶꓽ ꓗꓷ ꓡꓳ꓿ ꓚꓲ ꓛꓬ ꓠꓲꓹ ꓡꓶꓽ ꓛꓳ ꓢꓲ ꓠꓬꓲ ꓪꓴ-ꓢ ꓠꓲ ꓕꓽ ꓜꓽ ꓐꓯˍ ꓟ ꓜꓽ ꓗꓷ ꓐꓷˍ ꓠꓬꓲ ꓠꓴ ꓫꓵꓻ ꓡ ꓥ ꓕꓱ ꓡꓱ ꓐꓯ ꓔ ꓫꓵꓽ꓿ ꓮ ꓕꓯ ꓪꓴ-ꓢ ꓫꓵꓻ ꓟ ꓕꓱ ꓟ ꓠꓬ ꓪꓴ-ꓢ ꓡꓰ ꓫꓵꓻ ꓝꓲ ꓫꓵꓽ ꓗꓷ ꓟꓽ ꓥ꓾ ꓝꓴꓲ ꓕꓱ ꓟ ꓖꓶ ꓪꓴ-ꓢ ꓡꓰ ꓓꓵꓽ ꓡ ꓝꓲ ꓫꓵꓽ ꓟꓽ ꓥ꓿ ꓮ ꓡꓲ ꓟꓲ ꓢꓲ ꓗꓴꓸ ꓟꓽ ꓗꓴꓸ ꓐꓯˍ ꓟ ꓪꓴ-ꓢ ꓡꓰ ꓮ ꓓꓯ ꓐꓰ ꓪꓽ ꓔꓯ ꓖꓪ ꓝꓴꓲ ꓔꓯꓹ ꓢꓴ ꓖꓳ ꓟ ꓓꓵꓽ ꓡ ꓝꓲ ꓫꓵꓽ꓿ ꓓꓵꓽ ꓡ ꓕꓯ ꓟꓽ ꓗꓽ ꓔ ꓐꓱ ꓫꓵꓽ ꓠꓯ ꓥ꓿ ꓪꓴ-ꓢ ꓠꓲ ꓓꓵꓽ ꓙꓰ ꓓꓵꓽ ꓙꓰ ꓐꓱ ꓫꓵꓽ ꓠꓬ ꓟꓽ ꓥ ꓥ꓿ ꓣꓳ ꓥꓳꓽ ꓗꓪ ꓡꓰ ꓐꓯ ꓓꓴ ꓡꓰ ꓟꓽ ꓢꓷꓸ ꓥ ꓕꓱ ꓟ ꓠꓬ ꓒꓱ-ꓟꓲ ꓧꓪꓽ ꓒꓴ ꓥꓳꓽ ꓗꓪ ꓐꓯ ꓔꓯ ꓒꓱ-ꓟꓲ ꓐꓯ ꓓꓻ ꓥ꓿ ꓒꓱ-ꓟꓲ ꓖꓶ ꓔ ꓫꓵꓽ꓿ ꓡꓴꓽ ꓟꓲꓽ ꓥꓪ ꓡꓰ ꓡꓰ ꓐꓯ ꓮ ꓘꓴꓷ ꓐꓬꓱꓼ ꓦ ꓥ ꓐꓱ ꓫꓵꓽ ꓥ꓾ ꓮ ꓘꓴꓷ ꓖꓶ ꓦ ꓫꓵꓽ꓿ ꓮ ꓕꓯ ꓪꓴ-ꓢ ꓡꓰ ꓟꓽ ꓗꓽ ꓔ ꓐꓱ ꓫꓵꓽ ꓥ꓾ ꓢ-ꓓꓯ ꓕꓱ ꓟ ꓓꓵꓽ ꓡ ꓔꓯ ꓠꓴ ꓓꓵꓽ ꓡ ꓟꓽ ꓓ ꓕꓱ ꓡꓱ ꓟꓽ ꓗꓽ ꓔ ꓫꓵꓽ꓿ ꓮ ꓕꓯ ꓮꓸ ꓫꓵ ꓑꓶꓸ ꓓꓴ ꓓꓵꓽ ꓙꓰ ꓝꓲˍ ꓥ꓾ ꓓꓵꓽ ꓙꓰ ꓓꓻ ꓝꓲˍ ꓥ ꓐꓯ ꓕꓯ ꓠꓬ ꓪꓴ-ꓢ ꓠꓲ ꓐꓯ ꓦ ꓖꓳ ꓫꓵꓽ꓿ ꓬꓲ ꓘꓪ ꓠꓬ ꓢꓴ ꓠꓬꓲ ꓣꓳ ꓟ ꓔꓯ ꓕꓱ ꓟ ꓠꓲ ꓠꓴ ꓕꓽ ꓜꓽ ꓟ ꓥ꓾ ꓜꓽ ꓡ ꓕꓽ ꓜꓽ ꓟ ꓐꓯ ꓠꓴ ꓫꓵꓻ ꓟ ꓕꓱ ꓡꓱ ꓐꓯ ꓔ ꓖꓶ ꓫꓵꓽ꓿ ꓮ ꓕꓯ ꓪꓴ-ꓢ ꓡꓰ ꓜꓻ ꓠꓬꓲ ꓢꓴ ꓟ ꓔꓯ ꓡ ꓔꓯ ꓟꓽ ꓗꓽ ꓔ꓿ ꓮ ꓕꓯ ꓜꓻ ꓠꓬꓲ ꓢꓴ ꓟ ꓜꓻ ꓠꓬꓲ ꓗꓷ ꓕꓯ ꓠꓲꓹ ꓡꓶꓽ ꓕꓱ ꓟ ꓣꓱꓽ ꓝꓲ ꓫꓵꓽ ꓥ ꓥ꓾ ꓓꓵꓽ ꓙꓽ ꓞꓷꓹ ꓝꓲ ꓫꓵꓽ꓿ ꓮ ꓕꓯ ꓪꓴ-ꓢ ꓡꓰ ꓐꓰ ꓢꓷꓸ ꓠꓲꓹ ꓙꓳ ꓡ ꓥ ꓕꓱ ꓡꓱ ꓐꓯˍ ꓥ꓿ ꓙꓲˍ ꓟ ꓟꓽ ꓙꓲˍ ꓟ ꓔꓯ ꓢꓷꓸ ꓡ ꓥ ꓐꓯ ꓕꓯ ꓪꓴ-ꓢ ꓫꓱ ꓫꓱ ꓢꓷꓸ ꓠꓲꓹ ꓫꓵˍ ꓫꓵꓽ꓿ ꓮꓽ ꓟ ꓠꓲꓹ ꓡꓶꓽ ꓗ ꓬꓰ ꓖꓳ ꓟ ꓚꓲ ꓛꓬ ꓠꓲꓹ ꓡꓶꓽ꓾ ꓠꓲꓹ ꓡꓶꓽ ꓕꓱ ꓟ ꓣꓱꓽ ꓟꓽ ꓜꓳꓽ ꓡꓰ ꓚꓲ ꓛꓬ ꓠꓲꓹ ꓡꓶꓽ ꓔꓯ ꓛꓳ ꓗꓷ ꓟ ꓑꓶꓸ ꓓꓴ ꓝꓴꓲ ꓓꓵꓽ ꓡꓳ ꓐꓯ ꓫꓵꓽ ꓥ꓿ ꓟꓲ ꓠꓯ ꓗꓪ ꓡ ꓞꓳ ꓔꓬ ꓗꓪ ꓝꓴꓲ ꓓꓵꓽ ꓡ ꓫꓵꓽ꓿ ꓖꓳ ꓡꓱ ꓠꓬꓲ ꓪꓴ-ꓢ ꓠꓲ ꓝꓴꓲ ꓚꓰꓼ ꓦ ꓥ꓾ ꓪꓴ-ꓢ ꓠꓲ ꓓꓵꓽ ꓡ ꓞꓳ ꓫꓵꓽ ꓥ ꓕꓽ ꓐꓯ ꓥ꓿ ꓪꓴ-ꓢ ꓠꓬ ꓮꓽ ꓟ ꓔꓯ ꓥ ꓟꓲ ꓥꓶˍ ꓟ ꓡꓰ ꓟꓽ ꓜꓻ ꓠꓬꓲ ꓕꓱ ꓡꓱ ꓐꓯ ꓫꓵꓽ ꓥ ꓥ꓿ ꓔꓯ ꓠꓽ ꓢꓲ ꓡꓯ ꓥ꓿